ꓢꓲ ꓒꓽ ꓠꓯꓸꓼ ꓗꓪ ꓮꓽ ꓙꓵ ꓢꓴ ꓔꓯ ꓧꓪꓸ ꓧꓪ꓿ ꓢꓲ ꓒꓽ ꓦꓬꓼ ꓠꓬꓲ ꓛꓲ ꓡ ꓠꓬꓲ ꓣꓳ ꓠꓲꓹ ꓟ ꓗꓪ ꓮ ꓡꓲ ꓓꓴꓽ ꓙꓽ ꓔꓬ꓿ ꓗꓹ ꓛꓲ ꓟꓽ ꓗꓹ ꓛꓲ꓾ ꓗꓹ ꓛꓲˍ ꓡꓳ꓿ ꓪꓴ-ꓢ ꓐꓰ ꓙꓻ ꓡꓯꓽ ꓘꓳ ꓟꓶˍ ꓟ ꓑꓶꓸ ꓓꓴ ꓗꓹ ꓛꓲˍ ꓡꓳ꓿ ꓕꓲ ꓟ ꓝꓮꓲ ꓕꓲ ꓟ ꓣꓳ ꓪꓴ-ꓢ ꓔꓯ ꓫꓸ ꓟꓳ ꓠꓽ ꓔ꓿ ꓮꓸ ꓫꓵ ꓑꓶꓸ ꓓꓴ ꓣꓳ ꓮ ꓡꓲ ꓗꓪ ꓔꓬ ꓡ ꓐꓯˍ ꓟꓲ꓾ ꓣꓳ ꓮꓸ ꓫꓵ ꓬꓰ ꓔꓬ ꓡ ꓐꓯˍ ꓟꓲ꓾ ꓙꓲ ꓙꓲ ꓡ ꓡ ꓓꓵꓽ ꓓꓵꓽ ꓓꓳ ꓓꓳ ꓕꓲ ꓟꓵ ꓕꓲ ꓟꓵ ꓗꓪ ꓚꓳ ꓔꓬ ꓢꓴ ꓟꓽ ꓐꓯ꓾ ꓔꓬ ꓢꓴ ꓟꓽ ꓐꓯ꓾ ꓙꓲ ꓢꓴ ꓔꓬ ꓢꓴ ꓮꓽ ꓚꓵ ꓢꓴ ꓔꓯ ꓪꓴ-ꓢ ꓠꓬ ꓕꓲ ꓠꓬꓲ ꓡꓰ ꓕꓲ ꓠꓬꓲ ꓣꓳ ꓔꓯ ꓡꓳꓸ ꓙ ꓔꓬ ꓟ ꓑꓶꓸ ꓓꓴ ꓔꓱꓹ ꓠꓬꓲ ꓙ ꓔꓬ꓾ ꓑꓳꓽ ꓙ ꓔꓬ꓾ ꓗꓽ ꓙ ꓔꓬ꓾ ꓚꓳꓸ ꓙ ꓔꓬ꓾ ꓚꓳꓸ ꓙ ꓔꓬ꓾ ꓛꓸ ꓙ ꓔꓬ꓾ ꓑꓲꓸ ꓙ ꓔꓬ꓾ ꓪꓴ-ꓢ ꓔꓯ ꓫꓸ ꓟꓳ꓿ ꓮ ꓟꓯꓸ꓿ ꓮ ꓡꓲ ꓠꓬꓲ ꓪꓴ-ꓢ ꓔꓯ ꓠꓬ ꓫꓸ ꓟꓳ ꓮ ꓕꓯˍ ꓟꓲ ꓐꓯˍ ꓟꓲ ꓐꓯ ꓖꓴ ꓡꓰ ꓟꓽ ꓓ ꓥ꓿ ꓟꓸ ꓟꓲ ꓢꓳ ꓢꓴ ꓖꓴ ꓡꓰ ꓥꓳ꓾ ꓢꓷꓸ ꓠꓲꓹ ꓢꓳ ꓢꓴ ꓖꓴ ꓡꓰ ꓥꓳ꓾ ꓶꓻ ꓡꓯꓼ ꓬꓰ ꓢꓴ꓾ ꓬꓲꓼ ꓤ ꓬꓲꓼ ꓓꓴ ꓒꓴ ꓤ ꓫꓵ ꓤ ꓧꓪ ꓢꓴ ꓮꓽ ꓙꓵ ꓔꓯ ꓥ ꓟꓲ ꓕꓲ ꓣꓳ ꓕꓲ ꓫꓵꓽ ꓕꓲ ꓫꓵꓽ ꓟꓽ ꓥ꓿ ꓪꓴ-ꓢ ꓠꓬ ꓮꓽ ꓙꓵ ꓔꓯ ꓕꓲ ꓡꓰ ꓐꓰ ꓔꓱꓹ ꓠꓬꓲ ꓙ ꓔꓬ꓾ ꓕꓲ ꓡꓰ ꓐꓰ ꓬꓲꓼ ꓙ ꓔꓬ ꓟ ꓑꓶꓸ ꓓꓴ ꓣꓳ ꓦ ꓡꓱˍ ꓟ ꓪꓴ-ꓢ ꓠꓬ ꓬꓲ ꓣꓱꓽ ꓛꓰ ꓖꓴ ꓡꓰ ꓥꓳ꓿ ꓬꓲ ꓢꓲ ꓡꓱ ꓟꓽ ꓓ ꓟ ꓐꓰ ꓮꓽ ꓙꓵ ꓡꓱꓸꓼ ꓕꓲ ꓟꓲ ꓠꓯ ꓡꓱꓸꓼ ꓔꓯ ꓗꓪ ꓞꓲˍ ꓟ ꓬꓲ ꓣꓱꓽ ꓛꓰ ꓓꓽ ꓟ ꓥꓳ꓿ ꓬꓲ ꓬꓲꓼ ꓙ ꓟ ꓥ ꓟꓲ ꓕꓲ ꓐꓱ ꓔꓯ ꓡꓰ ꓬꓲꓼ ꓙ ꓟ ꓟꓽ ꓥ ꓥ꓿ ꓕꓲ ꓟꓲ ꓠꓯ ꓡꓱꓸꓼ ꓮꓽ ꓙꓵ ꓢꓴ ꓔꓯ ꓦ ꓡꓱ ꓢꓴ ꓟꓽ ꓦ ꓡꓱ ꓢꓴ ꓮꓽ ꓙꓵ ꓔꓯ ꓬꓲꓼ ꓙ ꓔꓬ ꓢꓴ ꓥ꓿ ꓮ ꓡꓲ ꓠꓬꓲ ꓣꓳ ꓪꓴ-ꓢ ꓔꓯ ꓪꓴꓸ ꓓꓵ ꓟꓽ ꓕꓱꓼ ꓟꓽ ꓓ꓾ ꓬꓲ ꓔꓯ ꓟꓽ ꓫꓱꓸ ꓖꓶ ꓟꓽ ꓓ꓾ ꓟꓲ ꓓꓳꓽ ꓟꓽ ꓖꓶ ꓟꓽ ꓓ ꓐꓯˍ ꓟ ꓣꓳ ꓠꓲꓹ ꓟ ꓗꓪ ꓖꓳ ꓡꓱ ꓓꓴꓽ ꓙꓽ ꓔ ꓡꓯ꓿ ꓮ ꓠꓬꓲ ꓟꓳꓼ ꓡꓳ ꓕꓱ ꓕꓲ ꓙꓵꓹ ꓗꓪ ꓟꓸ ꓟꓲ ꓗꓪ ꓐꓰ ꓕꓱ ꓗꓪ ꓣꓳ ꓟꓸ ꓒ ꓡꓰ ꓬꓲ ꓙꓲ ꓖꓶ ꓡ ꓟ ꓐꓰ ꓕꓲ ꓡꓰ ꓟꓸ ꓟꓲ ꓗꓪ ꓐꓰ ꓢꓯꓼ ꓖꓶ ꓪꓽ ꓖꓶ ꓡꓯꓽ ꓘꓳ ꓠꓲꓹ ꓫꓵˍ ꓟ ꓕꓱ ꓟ ꓠꓬ ꓢꓲ ꓒꓽ ꓬꓰ-ꓢꓴ ꓙꓲ-ꓢꓴ ꓬꓲ ꓚꓲ ꓛꓬ ꓗꓪ ꓐꓰ ꓚ ꓖꓶ ꓔ ꓟ꓾ ꓬꓰ-ꓢꓴ ꓬꓲ ꓚꓲ ꓛꓬ ꓡꓰ ꓟꓸ ꓖꓶ ꓔ ꓟ ꓟꓸ ꓟꓲ ꓗꓪ ꓐꓰ ꓕꓱ ꓡꓱ ꓙꓻ ꓡꓯꓽ ꓘꓳ ꓠꓲꓹ ꓫꓵˍ ꓥ꓿ ꓣꓳ ꓵˍ ꓟꓲ ꓵ ꓟꓶˍ ꓥꓳ꓾ ꓑ ꓟꓲ ꓑ ꓙꓽˍ ꓟ ꓟꓸ ꓟꓲ ꓥꓳ꓿ ꓮ ꓠꓬꓲ ꓟꓸ ꓟꓲ ꓕꓲ ꓟ ꓐꓯˍ ꓥꓳ꓿ ꓔꓯ ꓥꓳꓽ ꓗꓪ ꓐꓰ ꓧꓪꓸ ꓛꓲ ꓓꓴ ꓐꓯ ꓢꓲ ꓕꓱ ꓡꓱ ꓬꓲ ꓠꓬꓲꓸ ꓖꓶ ꓡꓯꓽ ꓘꓳ ꓠꓲꓹ ꓫꓵˍ ꓥ꓿ ꓔꓯ ꓥꓳꓽ ꓗꓪ ꓐꓰ ꓧꓪꓸ ꓛꓲ ꓓꓴ ꓢꓲ ꓒꓽ ꓬꓰ-ꓢꓴ ꓙꓲ-ꓢꓴ ꓬꓲ ꓟꓲ ꓠꓯ ꓗꓪ ꓔꓬ ꓕꓯ ꓬꓲ ꓟꓲ ꓠꓯ ꓗꓪ ꓦꓵꓻ ꓡ ꓢꓲ ꓟꓲ ꓠꓯ ꓗꓪ ꓶꓼ ꓓꓳ ꓫꓱꓹ ꓓꓳ ꓟꓸ ꓟꓲ ꓟꓸ ꓖꓶˍ ꓟ ꓘꓴꓽ ꓠꓯꓸꓼ ꓗꓪ ꓔꓯ ꓥꓳꓽ ꓮ ꓟꓬꓹ ꓚꓱꓹ ꓮ ꓟꓬꓹ ꓫꓵꓽ ꓬꓰ-ꓢꓴ ꓟꓸ ꓖꓶˍ꓿ ꓔꓯ ꓥꓳꓽ ꓟꓸ ꓖꓶˍ ꓟ ꓬꓰ-ꓢꓴ ꓟꓸ ꓖꓶˍ ꓟ ꓕꓱ ꓟ ꓠꓬ ꓡ ꓞꓳ ꓡꓰ ꓣꓱꓽ ꓔꓬ ꓟ ꓥꓳ꓾ ꓡ ꓞꓳ ꓡꓰ ꓫꓱꓽ ꓔꓬ ꓟ ꓥ ꓠꓬ ꓡ ꓞꓳ ꓡꓰ ꓟꓳꓻˍ ꓟ ꓔꓯ ꓒꓳꓹ ꓗꓪ ꓚꓳꓸ ꓥ ꓟꓲ ꓟꓸ ꓖꓶˍ ꓟ ꓮꓽ ꓟꓬꓹ ꓙꓳˍ꓿ ꓮ ꓠꓲ ꓔꓯ ꓥꓳꓽ ꓗꓪ ꓐꓰ ꓟꓸ ꓖꓶˍ ꓟ ꓮꓽ ꓙꓵ ꓡꓱꓸꓼ ꓠꓬ ꓬꓲ ꓪꓴꓸ ꓔꓯ ꓣꓳ ꓓꓴꓽ ꓙ ꓠꓬꓲ ꓕꓯ ꓠꓬ ꓔꓯ ꓥꓳꓽ ꓗꓪ ꓐꓰ ꓟꓸ ꓖꓶˍ ꓟ ꓮꓽ ꓟꓬꓹ ꓫꓵꓽ ꓮꓽ ꓟꓬꓹ ꓚꓱꓹ ꓟꓸ ꓖꓶˍ ꓟ ꓬꓰ-ꓢꓴ ꓡꓰ ꓟꓸ ꓖꓶˍ ꓟ ꓔꓯ ꓥꓳꓽ ꓕꓱ ꓟ ꓠꓬ ꓬꓲ ꓪꓴꓸ ꓠꓬ ꓢꓲ ꓒꓽ ꓬꓰ-ꓢꓴ ꓙꓲ-ꓢꓴ ꓬꓲ ꓚꓲ ꓛꓬ ꓔꓯ ꓢꓷꓸ ꓡꓰ ꓠꓹ ꓟ ꓬꓲ ꓚꓲ ꓛꓬ ꓚꓴ ꓢꓲ ꓒꓽ ꓥ ꓟ ꓟꓳꓸ ꓖꓶˍ ꓟ ꓬꓲ ꓚꓲ ꓛꓬ ꓔꓯ ꓢꓷꓸ ꓡꓰ ꓠꓹ ꓟ ꓔꓯ ꓥꓳꓽ ꓮꓽ ꓟꓬꓹ ꓖꓳ ꓡꓱ ꓣꓱꓽ ꓔ ꓥ꓿ ꓫꓬꓹ ꓧꓪ ꓤ ꓐꓴ ꓓꓵꓽ ꓙ ꓠꓬꓲ ꓬꓰ-ꓢꓴ ꓬꓲ ꓚꓲ ꓛꓬ ꓠꓬ ꓚꓴ ꓙ ꓢꓴ ꓥ꓾ ꓪꓴ-ꓢ ꓤ ꓔꓲ ꓥ꓾ ꓟꓴꓽ ꓗꓪ ꓗꓪ ꓐꓰ ꓬꓯꓼ ꓡ ꓢꓴ ꓥ꓾ ꓔꓯ ꓝꓴꓲ ꓖꓼ ꓐ ꓡ ꓢꓴ ꓥ ꓐꓯˍ ꓟ ꓔꓯ ꓥꓳꓽ ꓗꓪ ꓚꓳꓸ ꓥ ꓟꓲ ꓬꓲ ꓪꓽ ꓔꓯ ꓙꓽ ꓜꓲꓼ ꓡꓰ ꓠꓹ ꓟ ꓔꓯ ꓥꓳꓽ ꓟꓸ ꓖꓶˍ ꓟ ꓥ꓿ ꓝꓮꓲ ꓕꓲ ꓟ ꓝꓮꓲ ꓕꓲ ꓟ ꓠꓬ ꓮꓸ ꓫꓵ ꓥ ꓐꓯ ꓠꓬ ꓪꓴ-ꓢ ꓐꓯ ꓘꓶꓽ ꓔꓯ ꓙꓽ ꓜꓲꓼ ꓡꓰ ꓠꓹ ꓟ ꓔꓯ ꓥꓳꓽ ꓗꓪ ꓐꓰ ꓟꓸ ꓖꓶˍ ꓥ꓿ ꓔꓯ ꓬꓲ ꓔ ꓟ ꓓꓴꓽ ꓙ ꓠꓬꓲ ꓟ ꓫꓬꓹ ꓧꓪ ꓤ ꓐꓴ ꓔꓯ ꓥꓳꓽ ꓟꓸ ꓟꓲ ꓮꓽ ꓟꓬꓹ ꓚꓱꓹ ꓟꓸ ꓖꓶˍ ꓟ ꓕꓱ ꓟ ꓬꓲ ꓙꓲ ꓖꓴ ꓟꓽ ꓙꓳˍ ꓟ ꓟꓽ ꓥ ꓥ꓿ ꓝꓮꓲ ꓕꓲ ꓟ ꓝꓮꓲ ꓕꓲ ꓟ ꓕꓱ ꓟ ꓮ ꓘꓶꓸ ꓣꓳ ꓚꓲˍ ꓥ꓿ ꓡꓳꓹ ꓬꓰˍ ꓟ ꓦꓬꓼ ꓠꓬꓲ ꓬꓲ ꓝꓲꓸ ꓡꓳꓹ ꓬꓰˍ ꓕꓯ ꓮ ꓡꓲ ꓒꓬꓱꓼ ꓡ ꓐꓯˍ ꓟ ꓟꓲ ꓠꓯ ꓡ ꓞꓳ ꓔꓯ ꓟꓽ ꓛꓲ ꓕꓯ ꓡꓰ ꓢꓷꓸ ꓡꓰ ꓝꓲˍ꓿ ꓖꓳ ꓕꓯ ꓠꓬ ꓪꓴ-ꓢ ꓬꓲ ꓑ ꓫꓬꓼ ꓬꓲ-ꓢꓷ-ꓡꓰ ꓐꓴ ꓥꓳ꓿ ꓬꓲ ꓔꓯ ꓙꓲ-ꓢꓴ ꓢꓲ ꓤ ꓐꓴ ꓥꓳ꓿ ꓝꓮꓲ ꓟꓽ ꓞꓲ ꓬꓲ ꓔꓯ ꓛꓳ ꓢꓴ ꓮꓽ ꓝꓲ ꓓꓴ ꓐꓴ ꓥ ꓡꓳ꓿ ꓫꓬꓹ ꓧꓪ ꓤ ꓐꓴ ꓠꓬꓲꓸ ꓠꓬꓲ ꓖꓳ ꓟ ꓡꓰ ꓐꓰ ꓔꓯ ꓥꓳꓽ ꓟꓸ ꓟꓲ ꓕꓱ ꓟ ꓠꓬ ꓖꓳ ꓕꓯ ꓟ ꓔꓯ ꓙꓽ ꓜꓲꓼ ꓡꓰ ꓠꓹ ꓟ ꓥ ꓟ ꓡꓰ ꓐꓰ ꓠꓬꓲꓸ ꓠꓬꓲ ꓣꓳ ꓘꓴ ꓜꓲ ꓞꓳ ꓐꓴ ꓔꓯ ꓥ ꓟꓲ ꓬꓰ-ꓢꓴ ꓙꓲ-ꓢꓴ ꓔꓯ ꓟꓳꓸ ꓪꓴ-ꓢ ꓐꓯ ꓘꓶꓽ ꓔꓯ ꓟꓳꓸ ꓡꓳꓹ ꓬꓰ ꓝꓲꓸ ꓡꓳꓹ ꓬꓰˍ ꓟ ꓦꓬꓼ ꓠꓬꓲ ꓮ ꓡꓲ ꓥ ꓟ ꓔꓯ ꓟꓳꓸ ꓣꓳ ꓔꓯ ꓥ ꓟꓲ ꓙꓽ ꓜꓲꓼ ꓡꓰ ꓠꓹ ꓟ ꓠꓬꓲꓸ ꓠꓬꓲ ꓣꓳ ꓢꓲ ꓛꓬ ꓕꓳ ꓣꓳ ꓕꓲ ꓣꓳ ꓡꓰ ꓕꓲ ꓣꓳ ꓣꓳ ꓘꓳ ꓣꓳ ꓟꓶˍ꓿ ꓣꓳ ꓔꓯ ꓥ ꓟꓲ ꓲ ꓠꓬꓲꓸ ꓖꓶ ꓔ ꓟ ꓧꓪꓸ ꓛꓲꓽ ꓝꓲ ꓠꓹ ꓟ ꓔꓯ ꓥꓳ ꓟꓸ ꓟꓲ ꓟꓸ ꓖꓶ ꓔ ꓟ ꓥꓳ ꓐꓰ ꓠꓬꓲꓸ ꓠꓬꓲ ꓣꓳ ꓮ ꓡꓲ ꓕꓲ ꓣꓳ ꓥ ꓟꓲ ꓕꓱ ꓡꓱ ꓢꓷꓸ ꓡꓰ ꓝꓲ꓿ ꓝꓮꓲ ꓕꓲ ꓟ ꓬꓲ ꓟꓶꓽ ꓗꓪ ꓠꓬ ꓐꓯ ꓟꓴ ꓘꓶꓽˍ ꓟ ꓦꓬꓼ ꓠꓬꓲ ꓢꓲ ꓓꓶꓸˍ ꓟ ꓦꓬꓼ ꓠꓬꓲ ꓮ ꓡꓲ ꓙꓳˍ ꓟ ꓔꓯ ꓥꓳꓽ ꓗꓪ ꓐꓰ ꓟꓽ ꓛꓲ ꓕꓯ ꓡꓰ ꓔꓶ ꓟꓸ ꓖꓶ ꓔ ꓥ꓿ ꓥ ꓖꓳ ꓟ ꓔꓯ ꓣꓳ ꓟꓽ ꓛꓳ ꓪ ꓥꓳ ꓐꓯ ꓠꓬ ꓣꓳ ꓙꓲ ꓙꓳˍ ꓥ꓿ ꓥꓳ ꓟꓽ ꓧꓪꓸ ꓛꓲ ꓪ ꓡꓰ ꓥꓳ ꓐꓯ ꓣꓳ ꓙꓲ ꓙꓳˍ ꓥ꓿ ꓫꓵꓽ ꓤ ꓧꓪ ꓤ ꓐꓴ ꓮ ꓡꓲ ꓠꓬꓲ ꓬꓰ-ꓢꓴ ꓠꓲ ꓟꓸ ꓖꓶˍ ꓟ ꓔꓯ ꓥꓳꓽ ꓔꓯ ꓟ ꓣꓳ ꓟꓽ ꓑ ꓙꓽ ꓝꓳˍ ꓟꓽ ꓥ ꓥ꓿ ꓣꓳ ꓑ ꓙꓽ ꓝꓳˍ ꓖꓳ ꓡꓱ ꓥ ꓟꓲ ꓣꓳ ꓥ ꓟꓲ ꓕꓲ ꓧꓪꓹ ꓕꓲ ꓧꓪꓹ ꓖꓳ ꓡꓱ ꓟꓲ ꓡꓲ ꓗꓷ ꓟ ꓙꓳ ꓟꓽ ꓢꓷꓸ ꓟꓽ ꓥ꓿ ꓞꓳ ꓡꓯꓸ ꓪꓽ ꓡꓯꓸ ꓐꓴ ꓟꓽ ꓐꓯ ꓣꓳ ꓫꓱꓽˍ ꓟ ꓗꓪ ꓣꓳ ꓦꓬꓼ ꓠꓬꓲ ꓗꓪ ꓣꓳ ꓜꓶꓻ ꓦꓬꓼ ꓠꓬꓲ ꓗꓪ ꓪꓴ-ꓢ ꓐꓰ ꓮ ꓡꓲ ꓐꓰ ꓶꓼ ꓞꓹ ꓮ ꓡꓲ ꓐꓰ ꓛꓴꓽ ꓙꓳ ꓢꓴ ꓒꓬꓱꓼ ꓡ ꓮ ꓡꓲ ꓐꓰ ꓗꓷ ꓶꓼ ꓞꓹ ꓐꓯˍ ꓟ ꓧꓶ ꓙꓳ ꓗꓪ ꓥ꓿ ꓬꓲꓼ ꓤ ꓬꓲ ꓤ ꓐꓴ ꓮ ꓠꓬꓲ ꓡꓯꓼ ꓫꓵ ꓣꓳ ꓔꓯ ꓥꓳ ꓟꓸ ꓟꓲ ꓗꓪ ꓐꓰ ꓣꓳ ꓡꓯꓼ ꓫꓵ ꓢꓴ ꓡꓯꓼ ꓫꓵ ꓦ ꓗꓪ ꓥ ꓟꓲ ꓧꓪꓽ ꓖꓳ ꓓꓱꓽ ꓗꓪ ꓥ ꓟꓲ ꓡꓯꓼ ꓫꓵ ꓧꓪꓸ ꓛꓲꓽ ꓓꓴ ꓬꓰ ꓡꓯ ꓐꓯ ꓢꓲ ꓠꓲ ꓕꓱ ꓡꓰ ꓮꓽ ꓠꓬꓲ ꓖꓶ ꓡꓯꓽ ꓘꓳ ꓠꓲꓹ ꓫꓵˍ ꓥ꓿ ꓬꓲ ꓪꓴꓸ ꓕꓲ ꓫꓵꓽ ꓗꓪ ꓣꓳ ꓑ ꓙꓽˍ ꓟ ꓔꓯ ꓥꓳꓽ ꓗꓪ ꓐꓰ ꓧꓪꓸ ꓛꓲꓽ ꓓꓴ ꓜꓽ ꓫꓵ ꓫꓵˍ ꓟ ꓔꓯ ꓥꓳꓽ ꓕꓱ ꓟ ꓣꓳ ꓮꓽ ꓘꓶꓸ ꓑ ꓙꓽˍ ꓟ ꓥ꓿ ꓮ ꓡꓲ ꓠꓬꓲ ꓜꓽ ꓫꓵ ꓫꓵˍ ꓟ ꓔꓯ ꓥꓳꓽ ꓟ-ꓕꓲ-ꓕꓳ 13 ꓕꓱ 1 ꓝꓲꓸ ꓗꓪ ꓐꓰ 23 ꓝꓲꓸ꓾ ꓟ-ꓕꓲ-ꓕꓳ 13 ꓕꓱ 1 ꓝꓲꓸ ꓗꓪ ꓐꓰ 23 ꓝꓲꓸ ꓗꓪ ꓥꓪ ꓕꓲ ꓝꓲꓸ ꓵ ꓠꓲ ꓕꓲ ꓐꓱ ꓠꓬ ꓟꓴꓽ ꓙꓲˍ ꓟ ꓗꓪ ꓞꓰꓻ ꓡꓰ ꓢꓲ ꓬꓲ ꓢꓶꓽ ꓓꓱꓼ ꓡ ꓠꓬ ꓕꓲ ꓑꓳꓸ ꓫꓵꓸ ꓔ ꓟ ꓗꓪ 100 ꓑꓳꓸ꓾ 60 ꓑꓳꓸ꓾ 30 ꓑꓳꓸ ꓫꓸ ꓟꓶˍ ꓟ ꓕꓲ ꓐꓱ ꓙꓳˍ ꓡꓳ꓿ ꓑ ꓙꓽ ꓢꓴ ꓠꓸ ꓑꓳ ꓙꓳ ꓢꓴ ꓠ ꓠꓹ ꓐꓯˍ ꓡꓳ꓿ ꓠꓬꓲ ꓣꓳ ꓮꓽ ꓙꓵ ꓥ ꓟꓲ ꓠꓸ ꓑꓳ ꓙꓳ ꓟꓽ ꓙꓳ꓿ ꓙꓳˍ ꓡꓳ꓿ ꓠ ꓠꓹ ꓠ ꓠꓹ ꓢꓲ ꓠ ꓠꓹ ꓟꓶ ꓡꓰ ꓕꓯ ꓡꓰ ꓬꓲ ꓪ꓿ ꓠꓲꓹ ꓟ ꓗꓪ ꓗꓷ ꓢꓲ ꓠꓲ ꓛꓳꓽ ꓠꓽ ꓔ ꓧꓪꓸ ꓛꓲ ꓗꓴ ꓠꓽ ꓔ꓿ ꓮ ꓡꓲ ꓠꓬꓲ ꓕꓲ ꓫꓵꓽ ꓕꓲ ꓫꓵꓽ ꓔꓯ ꓟꓽ ꓐꓯ ꓖꓳ ꓕꓲ ꓟꓽ ꓐꓯ ꓥꓳ꓿ ꓮ ꓢꓲ ꓒꓽ ꓬꓰ-ꓢꓴ ꓙꓲ-ꓢꓴ ꓠꓬ ꓕꓲ ꓗꓪ ꓕꓲ ꓡꓰ ꓐꓯ ꓖꓳ ꓕꓲ ꓖꓳ ꓕꓲ ꓠꓬꓲ ꓗꓪ ꓕꓲ ꓡꓰ ꓐꓯ ꓟ ꓬꓰ-ꓢꓴ ꓶꓼ ꓓꓳ ꓫꓱꓹ ꓓꓳ ꓚ ꓖꓶˍ ꓟ ꓗꓪ ꓕꓲ ꓝꓸ ꓡꓰ ꓕꓲ ꓝꓸ ꓕꓲ ꓝꓮꓲ ꓝꓲ ꓕꓲ ꓝꓮꓲ ꓝꓲ ꓕꓲ ꓘꓹ ꓕꓲ ꓘꓹ ꓗꓪ ꓚ ꓖꓶˍ ꓟ ꓖꓳ ꓕꓲ ꓠꓬꓲ ꓗꓪ ꓬꓰ-ꓢꓴ ꓠꓬ ꓡꓰ ꓐꓯ ꓦꓲ ꓗꓪ ꓐꓰ ꓓꓳ ꓡ ꓢꓲ ꓬꓲ ꓡꓴꓽ ꓐꓱ ꓘꓶꓽ ꓗꓪ ꓠꓬꓲ ꓠꓸ ꓡꓳ ꓕꓱ ꓡꓱ ꓐꓯˍ ꓟ꓿ ꓟ-ꓕꓲ-ꓕꓳ 13 ꓕꓱ 1 ꓝꓲꓸ ꓗꓪ ꓐꓰ ꓚꓳ ꓐꓳ ꓡꓳꓸ ꓠꓬꓲ ꓕꓯ ꓠꓬ ꓮ ꓡꓲ ꓠꓬꓲ ꓬꓲ ꓖꓳ ꓡꓱ ꓠꓬꓲ ꓠꓸ ꓔꓬ ꓕꓯ ꓞꓳ ꓜꓴꓻ ꓞꓳ ꓟꓯꓼ ꓥ ꓟꓲ ꓜꓲꓼ ꓡ ꓠꓬꓲ ꓬꓰ-ꓢꓴ ꓠꓬ ꓡꓲ ꓕꓲ ꓟ ꓠꓯꓸꓼ ꓗꓪ ꓓꓵꓽ ꓡꓰ ꓢꓲ ꓠꓬꓲ ꓠꓸ ꓔꓬ ꓡꓳ꓿ ꓕꓱ ꓡꓱ ꓐꓯ꓿ ꓮ ꓠꓬꓲ ꓞꓳ ꓜꓴꓻ ꓞꓳ ꓟꓯꓼ ꓠꓬ ꓮ ꓡꓲ ꓗꓪ ꓔꓬ ꓥ ꓐꓯ ꓠꓬ ꓞꓳ ꓜꓴꓻ ꓞꓳ ꓟꓯꓼ ꓠꓬ ꓬꓲꓻ ꓙꓬ ꓘꓶꓽ ꓗꓪ ꓥꓳ꓿ ꓬꓲꓻ ꓙꓬ ꓘꓶꓽ ꓗꓪ ꓦꓰꓼ ꓞꓹ ꓡꓳ꓿ ꓬꓰ-ꓢꓴ ꓠꓬ ꓔꓯ ꓥꓳꓽ ꓮꓽ ꓟꓬꓹ ꓫꓵꓽ ꓗꓪ ꓐꓰ ꓕꓱ ꓡꓱ ꓟꓸ ꓖꓶˍ ꓡꓳ꓿ ꓕꓱ ꓡꓱ ꓟꓸ ꓖꓶˍ ꓡꓳ ꓐꓯ ꓠꓽ ꓠꓹ ꓥ꓿ ꓜꓽ ꓫꓵꓸ ꓫꓵꓸ ꓢꓴ ꓜꓽ ꓫꓵꓸ ꓫꓵꓸˍ ꓐꓰ ꓓꓳ ꓙꓰˍ ꓕꓯ ꓕꓱ ꓡꓱ ꓐꓯ ꓬꓰ-ꓢꓴ ꓠꓲ ꓘꓶꓽ ꓒꓴ ꓢꓲ ꓥ꓿ ꓮ ꓠꓬꓲ ꓜꓽ ꓫꓵꓸ ꓫꓵꓸˍ ꓐꓰ ꓓꓳ ꓙꓰˍ ꓕꓯ ꓕꓲ ꓬꓲ ꓕꓲ ꓟ ꓕꓲ ꓐꓱ ꓠꓬ ꓙ ꓖꓴ ꓘꓶꓽ ꓗꓪ ꓞꓰꓻ ꓡꓰ ꓢꓲ ꓠꓬꓹ ꓡꓰ ꓖꓳ ꓤˍ ꓡꓳ꓿ ꓖꓳ ꓤ ꓬꓳ ꓐꓯ ꓡꓰ ꓐꓯ ꓖꓳ ꓤˍ ꓡꓳ꓿ ꓠꓬꓲ ꓐꓱ ꓕꓲ ꓐꓱ ꓠꓬ ꓮꓸ ꓒꓲꓽ ꓓꓰ ꓗꓪ ꓠꓱꓸ ꓦꓱꓽ ꓮꓽ ꓟꓬꓹ ꓟꓽ ꓙꓳˍ ꓟ ꓗꓪ ꓞꓰꓻ ꓡꓰ ꓢꓲ ꓠꓱꓸ ꓦꓱꓽ ꓟꓽ ꓠꓯꓸ ꓠꓬ ꓟꓽ ꓠꓯꓸ ꓠꓬꓲ ꓐꓯ ꓡꓰ ꓐꓯ ꓟꓽ ꓥ ꓞꓼ ꓐꓰ ꓣꓱꓻ ꓡ ꓡꓳ꓿ ꓣꓳ ꓡ ꓡꓳ ꓐꓯ ꓢꓴ ꓖꓳ ꓙꓳˍ ꓥꓳ ꓟꓽ ꓥ꓿ ꓟꓲꓽ ꓟꓲ ꓓꓳ ꓡ ꓠꓬ ꓞꓻ ꓡ ꓠꓬꓲ ꓬꓲ ꓚꓰ ꓟꓽ ꓙꓳ ꓠꓬ ꓗꓷ ꓡꓰ ꓪ꓿ ꓞꓼ ꓐꓰ ꓙꓴ ꓣꓳ ꓪ꓿ ꓙꓴ ꓣꓳ ꓐꓯ ꓠꓬ ꓗꓷ ꓡꓰ ꓪ꓿ ꓫꓵꓻ ꓟ ꓡꓰ ꓥꓳ ꓥ꓿ ꓢ ꓐꓱ ꓕꓲ ꓐꓱ ꓢ ꓐꓱ ꓕꓲ ꓐꓱ ꓠꓬ ꓛꓴꓽ ꓐꓬꓽ ꓗꓪ ꓞꓰꓻ ꓡꓰ ꓠꓬꓲ ꓛꓴꓽ ꓪꓴꓽ ꓡ ꓢꓲ ꓦꓴ ꓗꓷꓳ꓿ ꓣꓳ ꓠꓬ ꓩꓴ ꓗꓷꓳ ꓐꓯ ꓢꓴ ꓙꓳ ꓦꓴ ꓗꓷꓳ꓿ ꓑꓲꓸ ꓡꓰꓳ꓿ ꓗꓷ ꓡꓰꓳ ꓟ ꓬꓲ ꓗꓷ ꓔꓶ ꓐꓯ ꓡꓰ ꓐꓯ ꓟ ꓔꓯ ꓮꓽ ꓟꓬꓹ ꓫꓵ ꓥꓳ꓿ ꓮ ꓡꓲ ꓡꓲ ꓐꓰ ꓕꓲ ꓐꓰ ꓖꓳ ꓟ ꓠꓬ ꓢꓴ ꓣꓳ ꓗꓹ ꓟ ꓗꓪ ꓟꓵꓽ ꓙꓲ ꓗꓪ ꓞꓰꓻ ꓡꓰ ꓟ ꓠꓬ ꓥꓳ ꓬꓲ ꓢꓶꓽ ꓮꓽ ꓟꓬꓹ ꓓꓱꓼ ꓢꓲ ꓕꓲ ꓑꓳꓸ ꓫꓵꓸ ꓔ ꓟ ꓗꓪ 100 ꓑꓳꓸ 60 ꓑꓳꓸ 30 ꓑꓳꓸ ꓫꓸ ꓟꓶ ꓡꓰꓳ꓿ ꓮ ꓡꓲ ꓠꓬꓲ ꓠꓸ ꓑꓳ ꓙꓳ ꓢꓴ ꓮ ꓡꓲ ꓕꓲ ꓣꓳ ꓥ ꓟꓲ ꓬꓲ ꓜꓶ ꓐꓰ ꓠ ꓠꓹ ꓐꓰ ꓬꓰ-ꓢꓴ ꓡꓰ ꓔꓯ ꓥꓳ ꓕꓲ ꓠꓲ ꓟꓸ ꓖꓶ꓿ ꓮ ꓡꓲ ꓠꓬꓲ ꓠꓬꓲ ꓜꓽ ꓫꓵꓸ ꓠꓬ ꓪꓴ-ꓢ ꓐꓯ ꓘꓶ ꓥꓳ꓿ ꓥ ꓪꓴ-ꓢ ꓟꓷꓽ ꓠꓷꓹ ꓗꓪ ꓓꓳ ꓡ ꓟ ꓪꓴ-ꓢ ꓐꓯ ꓘꓶ ꓥꓳ꓿ ꓶꓼ ꓓꓳ ꓫꓱꓹ ꓓꓳ ꓐꓯ ꓘꓶ ꓥꓳ꓿ ꓕꓱ ꓟ ꓣꓳ ꓢꓷꓸ ꓥ ꓜꓽ ꓫꓵꓸ ꓫꓵꓸ ꓢꓴ ꓠꓬ ꓟꓽ ꓥ꓿ ꓢꓲ ꓒ ꓬꓰ-ꓢꓴ ꓚꓲ ꓛꓬ ꓥꓳ꓿ ꓬꓲ ꓚꓲ ꓛꓬ ꓡꓰ ꓖꓳ ꓡꓱ ꓢꓷꓸ ꓝꓲ ꓠꓹ ꓟ ꓥꓳ꓿ ꓥꓪ ꓙꓽ ꓜꓲꓼ ꓟ ꓝꓮꓲ ꓕꓲ ꓫꓵꓽ ꓠꓬ ꓟꓵꓽ ꓥ ꓟꓲ ꓡꓲ ꓖ ꓗꓪ ꓞꓰꓻ ꓡꓰ ꓟ ꓥ꓿ ꓟꓵꓽ ꓡꓲ ꓖ ꓞꓰꓻ ꓡꓰ ꓟ ꓐꓰ ꓕꓲ ꓡꓰ ꓢꓯꓹ ꓕꓳ ꓗꓪ ꓐꓰ ꓣꓳ ꓓꓴꓽ ꓙꓽ ꓟ ꓣꓳ ꓓꓴꓽ ꓙꓽ ꓠꓬꓲ ꓕꓯ ꓡ ꓞꓳ ꓠꓲꓹ ꓟ ꓡꓲ ꓫꓵꓽ ꓗꓪ ꓥ꓾ ꓡ ꓞꓳ ꓡꓲ ꓫꓵꓽ ꓗꓪ ꓞꓰꓻ ꓡꓰ ꓟ ꓗꓷ ꓐꓯ ꓓꓻ ꓥꓳ ꓕꓲ ꓗꓪ ꓥꓳ꓿ ꓟꓵꓽ ꓡꓲ ꓖ ꓗꓪ ꓞꓰꓻ ꓡꓰ ꓟ ꓔꓯ ꓟꓳꓸ ꓣꓳ ꓡꓯꓼ ꓫꓵ ꓖꓳ ꓡꓱ ꓬꓰ-ꓢꓴ ꓠꓲ ꓖꓳ ꓡꓱ ꓬꓲ ꓛꓳꓽ ꓒꓯꓹ ꓐꓴ ꓔꓯ ꓫꓬꓼ ꓫꓬꓼ ꓐꓰ ꓮꓽ ꓚꓵ ꓡꓱꓸꓼ ꓔꓲ ꓢꓲꓽ ꓢꓲꓽ ꓒꓳꓹ ꓖꓶ ꓟꓸ ꓖꓶˍ ꓥ꓿ ꓮ ꓡꓲ ꓠꓬꓲꓸ ꓠꓬꓲ ꓣꓳꓽ ꓥ ꓟꓲ ꓖꓳ ꓡꓱ ꓥꓳ꓿ ꓪꓴ-ꓢ ꓐꓯ ꓘꓶ ꓑ ꓙꓽˍ ꓕꓯ ꓣꓳ ꓘꓳ ꓣꓴˍ ꓟ ꓥ ꓟꓲ ꓟꓽ ꓫꓱꓸ ꓡꓯꓽ ꓘꓳ ꓡ ꓡꓰ ꓟꓽ ꓢꓷ꓿ ꓫꓱꓸ ꓡꓯꓽ ꓘꓳˍ ꓠꓬ ꓘꓶꓸ ꓧꓹ ꓥꓳ꓿ ꓮ ꓡꓲ ꓡꓯꓽ ꓫꓵ ꓓꓵꓽ ꓙ ꓠꓬꓲˍ ꓥꓳ ꓟꓽ ꓥ꓿ ꓮ ꓠꓬꓲ ꓜꓽ ꓫꓵꓸ ꓫꓵꓸˍ ꓟ ꓔꓯ ꓥꓳ ꓕꓱ ꓟ ꓠꓬ ꓔꓯ ꓠꓴ ꓪꓽ ꓬꓲ ꓜꓲ ꓐꓰ ꓠ ꓠꓹ ꓔꓯ ꓐꓯˍ ꓟ ꓥ꓿ ꓮꓽ ꓟ ꓥ ꓟꓲ ꓐꓯˍ ꓟ ꓥ ꓔꓯ ꓟꓴꓽ ꓗꓪ ꓗꓴꓷꓼ ꓐꓯ ꓘꓶ ꓑ ꓙꓽ ꓢꓲ ꓟꓽ ꓙꓽ ꓜꓲꓼ ꓢꓴ ꓔꓯ ꓠꓬ ꓥꓶˍ ꓟ ꓖꓳ ꓕꓲ ꓣꓳ ꓡ ꓢꓲ ꓬꓲ ꓠꓲꓹ ꓟ ꓗꓪ ꓫꓵꓸ ꓔ ꓟ ꓔꓯ ꓦꓴ ꓔꓯꓹ ꓙꓰˍ ꓡꓳ꓿ ꓕꓱ ꓟ ꓠꓬ ꓙ ꓖꓴ ꓘꓶꓽ ꓗꓪ ꓫꓵꓸ ꓔ ꓟ ꓔꓯ ꓔꓯꓺ ꓬꓰˍ ꓡꓳ꓿ ꓮ ꓔꓯ ꓟꓴꓽ ꓗꓪ ꓗꓪ ꓟ ꓐꓯ ꓘꓶ ꓪꓴ-ꓢ ꓐꓯ ꓘꓶ ꓜꓽ ꓫꓵꓸ ꓥ꓿ ꓮ ꓠꓬ ꓠꓬꓹ ꓡꓰ ꓐꓳ ꓤ ꓬꓰˍ ꓟ ꓕꓱ ꓟ ꓠꓬ ꓪꓴ-ꓢ ꓐꓯ ꓘꓶ ꓮ ꓟꓬ ꓛꓲ ꓑ ꓙꓽ ꓐꓯˍ ꓟꓲ ꓟꓬꓲ ꓘꓳ ꓚꓬ ꓐꓯˍ ꓟ ꓥ꓿ ꓟꓽ ꓙꓽ ꓜꓲꓼ ꓡꓳ ꓟꓲ ꓡꓰ ꓐꓯ ꓠꓬ ꓠꓹ ꓟ ꓡꓯꓼ ꓐꓴ ꓐꓯ ꓓꓳ ꓫꓵꓽ ꓟ ꓥꓳ꓿ ꓬꓲ ꓟꓸ ꓟꓲ ꓬꓲ ꓮꓽ ꓔꓲꓹ ꓑꓯꓼ ꓐꓯ ꓡꓰ ꓬꓲ ꓬꓲ ꓢꓶ ꓬꓲ ꓟꓸ ꓟꓲ ꓟꓽ ꓙꓽ ꓜꓲꓼ ꓕꓲ ꓐꓯˍ ꓟ ꓟꓽ ꓙꓽ ꓜꓲꓼ ꓢꓴ ꓖꓳ ꓕꓲ ꓣꓳ ꓔꓯ ꓥꓶˍ ꓟ ꓖꓳ ꓕꓲ ꓣꓳ ꓡ ꓢꓲ ꓬꓲ ꓠꓲꓹ ꓟ ꓗꓪ ꓮꓸ ꓔꓲꓸ ꓤ ꓫꓵꓸ ꓔ ꓟ ꓡꓰ ꓮ ꓡꓲ ꓐꓯˍ ꓖꓳ ꓤ ꓬꓰˍ ꓥꓳ ꓐꓯ ꓣꓴ ꓔꓬ ꓙꓰˍ ꓥꓳ꓿ ꓮ ꓠꓬ ꓥꓶˍ ꓟ ꓖꓳ ꓕꓲ ꓣꓳ ꓠꓬ ꓟꓽ ꓥ ꓢ-ꓓꓯ ꓠꓲꓹ ꓪ ꓔꓲ ꓥꓳ꓿ ꓬꓲꓼ ꓤ ꓠꓬꓲ ꓤ ꓐꓴ ꓮ ꓠꓬꓲ ꓠꓴ ꓪꓴ-ꓢ ꓐꓯ ꓘꓶ ꓑ ꓙꓽˍ ꓕꓯ ꓠꓴ ꓠꓲꓹ ꓟ ꓗꓪ ꓮ ꓡꓲ ꓫꓵꓸ ꓓꓴꓽ ꓔ꓾ ꓠꓴ ꓮ ꓡꓲ ꓐꓰ ꓘꓴ ꓣꓴ ꓔ꓾ ꓕꓱ ꓟ ꓠꓬ ꓣꓳ ꓚꓲ ꓛꓬ ꓢꓷꓸˍ ꓡꓳ꓿ ꓮ ꓡꓲ ꓠꓬꓲ ꓟꓽ ꓙꓽ ꓜꓲꓼ ꓟꓽ ꓙꓽ ꓜꓲꓼ ꓗꓷ ꓡꓰˍ ꓥꓳ ꓐꓯˍ ꓥꓳ ꓐꓯˍ ꓠꓬ ꓬꓲ ꓠꓲꓹ ꓟ ꓗꓪ ꓔꓲꓸ ꓤ ꓙꓳˍ ꓟ ꓕꓱ ꓟ ꓡꓰ ꓮ ꓡꓲ ꓐꓯ ꓣꓴ ꓔꓬ ꓙꓰˍ ꓥꓳ꓿ ꓙ ꓖꓴ ꓘꓶꓽ ꓗꓪ ꓫꓵꓸ ꓔ ꓢꓴ ꓮ ꓟ ꓕꓲ ꓟ ꓬꓲ ꓟꓸ ꓟꓲ ꓒꓶꓸˍ ꓟ ꓠꓬꓲ ꓟꓸ ꓕꓲ ꓟ ꓠꓬ ꓮꓸ ꓒꓲꓽ ꓓꓰ ꓗꓪ ꓫꓵꓸ ꓔ ꓟ ꓐꓯ ꓘꓶꓽ ꓑ ꓙꓽ ꓟꓶ ꓕꓯ ꓕꓲ ꓐꓯˍ ꓟ ꓥ꓿ ꓐꓯ ꓘꓶꓽ ꓑ ꓙꓽ ꓕꓯ ꓳ ꓑꓬꓱꓽ ꓑꓬꓱꓽ ꓠꓬꓲ ꓗꓹ ꓛꓲ ꓛꓲ ꓠꓲꓹ ꓒꓴ ꓒꓴ ꓪꓴ-ꓢ ꓐꓯ ꓘꓶꓽ ꓥꓳ ꓟ ꓐꓯ ꓢꓲ ꓘꓳ ꓣꓴ ꓔ ꓢꓲ ꓥ ꓣꓳ꓿ ꓬꓲꓼ ꓤ ꓠꓬꓲ ꓤ ꓐꓴ ꓣꓳ ꓖꓶ ꓮ ꓡꓲ ꓑ ꓙꓽˍ ꓟ ꓗꓪ ꓘꓳ ꓣꓴˍ ꓟ ꓗꓪ ꓮ ꓡꓲ ꓕꓲ ꓟꓳꓻ ꓗꓪ ꓮ ꓡꓲ ꓕꓲ ꓞꓯꓼ ꓗꓪ ꓣꓳ ꓔꓬ ꓐꓯˍ ꓟ ꓖꓶ ꓣꓳ ꓡꓯꓼ ꓫꓵ ꓖꓳ ꓡꓱ ꓓꓵꓽ ꓙ ꓠꓬꓲ ꓡꓯ ꓐꓯ ꓕꓱ ꓡꓱ ꓪꓴꓸ ꓡꓯꓽ ꓘꓳ ꓠꓲꓹ ꓫꓵˍ꓿ ꓮ ꓡꓲ ꓠꓬꓲ ꓕꓲ ꓗꓪ ꓠꓲꓹ ꓒꓴ ꓒꓴ ꓘꓳ ꓣꓴ ꓢꓴ ꓔꓯ ꓔꓯꓸ ꓟ ꓥ ꓢꓲ ꓖꓳ ꓡꓱ ꓥ ꓟꓲ ꓚꓲ ꓛꓬ ꓠꓲꓹ ꓟ ꓗꓪ ꓬꓲ ꓚꓰ ꓟꓽ ꓙꓳˍ ꓠꓬꓲ ꓕꓲ ꓑꓹ ꓤ ꓡꓰ ꓜꓰꓽˍ ꓡꓳ꓿ ꓐꓯ ꓘꓶꓽ ꓪꓴꓸ ꓠꓬꓲ ꓫꓸ ꓙꓵˍ ꓟ ꓗꓸ ꓧꓪˍ ꓟ ꓓꓳ ꓡ ꓕꓯ ꓞꓼ ꓐꓰ ꓡꓱꓸ ꓙꓰˍ ꓡꓳ꓿ ꓮ ꓠꓯ ꓮ ꓒꓲꓼ ꓓꓰ ꓗꓪ ꓞꓰꓻ ꓡꓰˍ ꓟ ꓮ ꓒꓲꓼ ꓓꓰ ꓗꓪ ꓮ ꓔꓲꓸ ꓤ ꓠꓱꓸ ꓦꓱꓽ ꓠꓬ ꓔꓲꓸ ꓤ ꓙꓳˍ ꓥ꓿ ꓠꓱꓸ ꓦꓱꓽ ꓠꓬ ꓮꓽ ꓘꓶꓸ ꓟꓽ ꓠꓯꓸ ꓟ ꓑꓶꓸ ꓓꓴ ꓞꓻ ꓞꓻ ꓔꓶꓸ ꓠꓬ ꓞꓻ ꓞꓻ ꓣꓴ ꓡ ꓣꓳ ꓕꓲ꓿ ꓖꓳ ꓡꓱ ꓖꓶ ꓬꓲ ꓚꓰꓼ ꓮꓽ ꓠꓯꓸ ꓟꓽ ꓙꓳ ꓟ ꓑꓶꓸ ꓓꓴ ꓠꓬꓲ ꓕꓲ ꓕꓲ ꓑꓹ ꓤ ꓡꓰ ꓜꓰꓽˍ ꓟꓶ ꓞꓻ ꓞꓻ ꓡ ꓠꓬ ꓡꓰ ꓗꓷ ꓪ ꓙꓴꓽ ꓪ꓿ ꓮ ꓠꓬꓲ ꓠꓬꓲ ꓖꓳ ꓟ ꓡꓰ ꓐꓰ ꓠꓹ ꓟ ꓐꓯ ꓘꓶꓽ ꓪꓴꓸ ꓠꓬꓲ ꓪꓴ-ꓢ ꓐꓯ ꓘꓶꓽ ꓪꓴꓸ ꓠꓬꓲ ꓫꓸ ꓙꓵˍ ꓟ ꓗꓸ ꓧꓪ ꓟ ꓙꓳ ꓡ ꓕꓯ ꓞꓼ ꓐꓰ ꓡꓱꓸ ꓙꓰˍ ꓡꓳ꓿ ꓗꓸ ꓧꓪ ꓟ ꓕꓱ ꓡꓱ ꓫꓵꓽ ꓔꓳꓹ ꓜꓳꓽ ꓡ ꓕꓯ ꓫꓸ ꓙꓵˍ ꓟ ꓔꓳꓹ ꓜꓳꓽ ꓡ ꓕꓯ ꓔꓳꓹ ꓟꓽ ꓘꓴꓽˍ ꓟ ꓕꓱ ꓟ ꓔꓯ ꓔꓯꓼ ꓔ ꓐꓷ ꓫꓵꓽ ꓤ ꓧꓪ ꓤ ꓐꓴ꓿ ꓖꓳ ꓡꓱ ꓥ ꓟꓲ ꓣꓳ ꓪꓴ-ꓢ ꓔꓯ ꓫꓸ ꓟꓳ ꓠꓴ ꓕꓲ ꓟ ꓙꓳˍ ꓥꓪ ꓐꓯ ꓥꓳ꓿ ꓣꓳ ꓠꓬ ꓫꓸ ꓙꓵˍ ꓟ ꓐꓰ ꓗꓸ ꓧꓪ ꓟ ꓢꓯꓼ ꓟꓬ ꓞꓰꓹ ꓗꓪ ꓛꓲ ꓫꓵꓻ ꓗꓪ ꓛꓲ ꓠꓬꓲꓸ ꓠꓬꓲ ꓣꓳ ꓗꓸ ꓧꓪ ꓟ ꓟꓽ ꓔꓳꓹ ꓜꓳꓽ ꓠꓬꓲ ꓢꓲ꓿ ꓬꓲꓼ ꓤ ꓠꓬꓲ ꓤ ꓐꓴ ꓠꓴ ꓟꓽ ꓔꓳꓹ ꓜꓳꓽ ꓠꓬꓲ ꓪꓯ꓿ ꓓꓵꓽ ꓙ ꓠꓬꓲ ꓫꓵꓻ ꓗꓪ ꓛꓲ ꓣꓳ ꓟꓽ ꓔꓳꓹ ꓜꓳꓽ ꓠꓬꓲ ꓟ ꓑꓶꓸ ꓓꓴ ꓣꓳ ꓪꓴ-ꓢ ꓔꓯ ꓫꓸ ꓟꓳ ꓥ ꓟꓽ ꓥ꓿ ꓮ ꓡꓲ ꓠꓬꓲ ꓡ ꓞꓳ ꓠꓬ ꓠꓲꓹ ꓒꓴ ꓒꓴ ꓮꓽ ꓘꓳ ꓣꓳ ꓡ ꓐꓯˍ ꓟꓲ ꓮ ꓒꓲꓼ ꓓꓰ ꓗꓪ ꓞꓰꓻ ꓡꓰˍ ꓟ ꓤ ꓫꓵꓸ ꓕꓱ ꓟ ꓠꓬ ꓕꓲ ꓑꓹ ꓤ ꓣꓳ ꓡꓳ꓿ ꓖꓳ ꓡꓱ ꓠꓬꓲ ꓜꓻ ꓠꓬꓲ ꓓꓴ ꓫꓸ ꓙꓰ ꓓꓴ ꓕꓱ ꓫꓵꓽ ꓔꓳꓹ ꓜꓳꓽˍ ꓕꓯ ꓔꓳꓹ ꓟꓽ ꓘꓴ ꓡꓱꓸ ꓙꓰˍ ꓥ꓿ ꓣꓳ ꓠꓬ ꓡꓱꓸ ꓙꓰ ꓢꓴ ꓟꓽ ꓗꓷ ꓡꓰ ꓠꓹ ꓟ ꓣꓳ ꓧꓪꓸ ꓛꓲ ꓡꓯ꓿ ꓮꓽ ꓟꓬꓹ ꓟꓽ ꓐꓯ ꓟ ꓥ꓿ ꓢ ꓟꓶ ꓕꓲ ꓟ ꓗꓪ ꓛꓴꓽ ꓠꓯꓸꓼ ꓗꓪ ꓫꓵꓸ ꓔ ꓟ ꓠꓽ ꓐꓯ ꓘꓶꓽ ꓑ ꓙꓽ ꓢꓲ ꓕꓱ ꓕꓲ ꓜꓶꓻ ꓟ ꓤ ꓫꓸ ꓓꓴˍ ꓐꓰ ꓒꓴ ꓤ ꓫꓵꓻ ꓤ ꓔꓯ ꓠꓲꓹ ꓥꓪ ꓟ ꓡꓰ ꓧꓪꓸ ꓡꓰ ꓠꓬꓲ ꓐꓯ ꓘꓶꓽ ꓔꓯ ꓦꓴꓹ ꓗꓷ ꓢꓲ ꓬꓲ ꓢꓶꓽ ꓟꓽ ꓓꓱꓼ ꓡ ꓢꓴ ꓥꓳ꓿ ꓛꓴꓽ ꓠꓯꓸꓼ ꓗꓪ ꓞꓰꓻ ꓬꓰˍ ꓟ ꓬꓲ ꓫꓵꓸ ꓪꓴ-ꓢ ꓐꓯ ꓘꓶꓽ ꓠꓬ ꓑ ꓙꓽ ꓠꓬ ꓑ ꓙꓽꓳ꓾ ꓟꓽ ꓑ ꓙꓽ ꓠꓬ ꓟꓽ ꓥ ꓥ ꓑ ꓙꓽ ꓪ꓿ ꓘꓴˍ ꓟꓲ ꓘꓴ ꓣꓴ ꓗꓷ ꓐꓷˍ ꓥꓳ꓿ ꓖꓳ ꓡꓱ ꓥ ꓟꓲ ꓕꓱ ꓕꓲ ꓜꓶꓻ ꓟ ꓐꓯˍ ꓟ ꓟꓽ ꓥ꓿ ꓣꓳ ꓕꓲ ꓜꓶꓻ ꓗꓪ ꓐꓯ ꓡꓰ ꓐꓯ꓾ ꓣꓳ ꓪꓴ-ꓢ ꓐꓯ ꓘꓶꓽ ꓘꓴ ꓣꓴ ꓟꓶ ꓢꓲ ꓣꓳ ꓦꓬꓼ ꓠꓬꓲ ꓥ ꓕ ꓑꓳꓸ ꓗꓪ ꓐꓯ ꓡꓰ ꓐꓯ ꓥ꓿ ꓣꓳ ꓦꓬꓼ ꓠꓬꓲ ꓗꓪ ꓣꓳ ꓦꓬꓼ ꓠꓬꓲ ꓗꓳꓸ ꓔꓬ ꓟ ꓝꓲꓸ ꓗꓪ ꓕꓲ ꓙꓽ ꓫꓸ ꓓꓴ ꓕꓱ ꓕꓲ ꓜꓶꓻ ꓟ ꓙꓽ ꓫꓸ ꓓꓴ ꓬꓲ ꓫꓵꓽ ꓬꓲ ꓙꓲꓽ ꓗꓪ ꓐꓰ ꓙꓽ ꓫꓸ ꓓꓴ ꓐꓯ ꓠꓬ ꓟꓲ ꓠꓯ ꓗꓪ ꓣꓳ ꓐꓯ ꓡꓰ ꓐꓯ ꓖꓴ ꓟꓽ ꓓ ꓥ꓿ ꓬꓲꓼ ꓟꓶ ꓟꓽ ꓠ ꓗꓪ ꓛꓲ ꓙꓽ ꓫꓸ ꓟ ꓐꓯ ꓖꓴ ꓟꓽ ꓓ ꓥꓳ꓿ ꓙꓲ ꓣꓳ ꓟꓬ ꓑꓬ ꓟ ꓐꓯ ꓖꓴ ꓟꓽ ꓓ꓿ ꓕꓱ ꓡꓱ ꓫꓵꓽ ꓔꓳꓹ ꓜꓳꓽˍ ꓫꓵꓻ ꓤ ꓧꓪ ꓤ ꓐꓴ ꓖꓳ ꓡꓱ ꓥ ꓟꓲ ꓠꓴ ꓮ ꓡꓲ ꓐꓯ ꓬꓲ ꓢꓶꓽ ꓟꓽ ꓓꓱꓼ ꓦꓴ ꓗꓷ ꓟ ꓑꓲꓸ ꓗꓷ ꓟ ꓬꓲ ꓗꓷ ꓔꓶ ꓕꓽ ꓗꓷ ꓡꓰ ꓝꓲ ꓕꓱ ꓗꓪ ꓕꓱ ꓢꓯꓼ ꓖꓶ ꓡꓯꓽ ꓘꓳ ꓠꓲꓹ ꓫꓵˍ ꓥ꓿ ꓔꓲ ꓗꓪ ꓝꓮꓲ ꓕꓲ ꓟ ꓠꓬ ꓮ ꓡꓲ ꓐꓯ ꓥ ꓐꓯ ꓠꓬ ꓒꓴ ꓤ ꓫꓵꓻ ꓤ ꓔꓯ ꓠꓲꓹ ꓥꓳ ꓟ꓿ ꓒꓴ ꓤ ꓫꓵꓻ ꓤ ꓠꓬ ꓕꓲ-ꓟꓳ-ꓕꓲ-ꓪꓴ ꓗꓪ ꓐꓯ ꓠꓬ ꓟꓽ ꓙꓲ ꓟ ꓟꓽ ꓙꓲ ꓟ ꓔꓲ ꓦ ꓫꓵꓽ ꓡꓳ ꓟ ꓡꓰ ꓐꓯ ꓬꓲ ꓚꓰ ꓥ ꓐꓯ ꓫꓵ꓿ ꓒꓴ ꓤ ꓫꓵꓻ ꓤ ꓣꓱꓽ ꓗꓪ ꓠꓬ ꓣꓳ ꓐꓱ ꓮꓽ ꓘꓶꓸ ꓧꓹ ꓡꓳ꓾ ꓮꓽ ꓘꓶꓸ ꓙꓲ ꓡꓳ꓿ ꓧꓹ ꓔꓶ ꓡꓰ ꓥꓳ꓿ ꓒꓴ ꓟꓽ ꓠꓵ ꓐꓯ ꓢꓴ ꓕꓲ ꓪꓽ ꓡꓰ ꓟꓽ ꓙꓳ꓿ ꓖꓳ ꓡꓱ ꓥ ꓟꓲ ꓣꓱꓽ ꓟꓽ ꓜꓳꓽ ꓡꓰ ꓥꓳ ꓐꓯ ꓥꓳ ꓐꓯ ꓠꓬ ꓫꓸ ꓙꓵ ꓓꓴ ꓥꓳ꓿ ꓣꓳ ꓜꓶꓻ ꓦꓬꓼ ꓠꓬꓲ ꓔꓯ ꓫꓴ ꓡꓰ ꓓꓴ ꓥꓳ꓿ ꓣꓳ ꓜꓶꓻ ꓦꓬꓼ ꓠꓬꓲ ꓔꓯ ꓪꓴꓸ ꓙꓰ ꓝꓲ ꓓꓴ ꓟꓲ ꓥ ꓡꓳ꓿ ꓫꓵꓻ ꓤ ꓧꓪ ꓤ ꓐꓴ ꓮ ꓡꓲ ꓠꓬꓲ ꓒꓴ ꓤ ꓫꓵꓻ ꓤ ꓔꓯ ꓠꓲꓹ ꓥꓪ ꓟ ꓗꓪ ꓐꓬ ꓡꓰ꓾ ꓒꓴ ꓤ ꓫꓵꓻ ꓤ ꓔꓯ ꓓꓵꓽ ꓙꓰ ꓟ ꓗꓪ ꓐꓬ ꓡꓰ꓾ ꓒꓴ ꓤ ꓫꓵꓻ ꓤ ꓔꓯ ꓟꓳꓼ ꓡꓰ ꓖꓼ ꓙꓰ ꓟ ꓗꓪ ꓡꓰ꓿ ꓢꓰ ꓕꓳ ꓗꓪ ꓠꓬ ꓠꓲꓹ ꓦꓯꓸ ꓥ꓾ ꓠꓲꓹ ꓦꓯꓸ ꓟ ꓕꓱ ꓡꓱ ꓫꓵꓽ ꓕꓽ ꓠꓲꓹ ꓦꓯꓸ ꓐꓯ ꓐꓴ ꓫꓵꓽ ꓕꓲ ꓙꓳ꓿ ꓮ ꓡꓲ ꓐꓯ ꓠꓲꓹ ꓫꓵ ꓟ ꓠꓬꓲ ꓙꓳ ꓦꓬꓼ ꓙꓳ ꓥ ꓔ ꓑꓳꓸ ꓗꓪ ꓣꓳ ꓜꓶꓻ ꓗꓪ ꓒꓴ ꓤ ꓫꓵꓻ ꓤ ꓔꓯ ꓡꓰ ꓠꓲꓹ ꓟ ꓖꓳ ꓡꓱ ꓥꓳ ꓙꓰ ꓥꓳ ꓐꓯ ꓥꓳ ꓐꓯ ꓠꓬ ꓮ ꓡꓲ ꓥ ꓟꓲ ꓬꓲ ꓢꓶꓽ ꓓꓱꓼ ꓡ ꓟꓽ ꓗꓴꓸ꓿ ꓒꓴ ꓤ ꓫꓵꓻ ꓤ ꓗꓪ ꓐꓰ ꓩꓴ ꓡꓰ ꓢꓲ ꓦꓴ ꓡꓰ ꓢꓲ ꓑꓲꓸ ꓡꓰ ꓢꓲ ꓬꓲ ꓢꓶꓽ ꓓꓱꓼ ꓟꓽ ꓠ ꓗꓷ ꓡꓰ ꓥꓳ꓿ ꓖꓳ ꓟ ꓖꓶ ꓫꓴ ꓡꓰ ꓓꓴ ꓥꓳ ꓬꓲꓼ ꓤ ꓠꓬꓲ ꓤ ꓐꓴ꓿ ꓮ ꓡꓯ ꓠꓬꓲ ꓠꓬꓲ ꓖꓳ ꓡꓱ ꓐꓯ ꓥꓳ꓿ ꓢ ꓟ ꓕꓲ ꓟ ꓗꓪ ꓟꓵꓽ ꓙꓲ ꓗꓪ ꓞꓰꓻ ꓡꓰ ꓟ ꓟꓵꓽ ꓙꓲ ꓗꓪ ꓞꓰꓻ ꓡꓰ ꓟ ꓠꓬ ꓠꓴ ꓪꓽ ꓐꓯ ꓬꓲ ꓢꓶꓽ ꓓꓱꓼ ꓟꓽ ꓓꓱꓼ꓾ ꓬꓲ ꓢꓶꓽ ꓮꓽ ꓘꓶꓸ ꓓꓱꓼ꓿ ꓕꓲ ꓜꓲ ꓗꓪ ꓠꓴ ꓕꓲ ꓑꓳ ꓥꓳ꓿ ꓬꓲ ꓫꓵꓸ ꓕꓲ ꓢꓶꓽ ꓫꓵꓸ ꓔ ꓡ ꓐꓯ ꓟꓲ ꓬꓲ ꓦ ꓢꓶꓽ ꓓꓱꓼ ꓡ ꓥ꓿ ꓕꓲ 60 30 ꓮ ꓠꓬꓲ ꓟꓵꓽ ꓙꓲ ꓗꓪ ꓞꓰꓻ ꓡꓰ ꓢꓲ ꓬꓲ ꓢꓶꓽ ꓓꓱꓼ ꓟ ꓡ ꓞꓳ ꓠꓬ ꓮ ꓡꓲ ꓥ ꓟꓲ ꓪꓴ-ꓢ ꓬꓲ ꓤ ꓬꓲ ꓟꓬꓱ ꓥ꓾ ꓪꓴ-ꓢ ꓬꓲ ꓑ ꓫꓬꓼ꓾ ꓪꓴ-ꓢ ꓐꓰ ꓕꓲ ꓞꓹ ꓢꓴ꓾ ꓬꓰ-ꓢꓴ ꓐꓰ ꓕꓲ ꓞꓹ ꓢꓴ ꓔꓯ ꓟꓸ ꓟꓲ ꓕꓲ ꓟ ꓗꓪ ꓐꓰ ꓕꓱ ꓡꓱ ꓢꓷ ꓪ ꓥ꓿ ꓬꓲ ꓢꓶꓽ ꓓꓱꓼ ꓟ ꓔꓯ ꓠꓬ ꓬꓳ-ꓦ ꓕꓳ 15 ꓕꓱ 1 ꓝꓲꓸ 2 ꓝꓲꓸ ꓗꓪ ꓡꓰ ꓐꓯ ꓪꓴ-ꓢ ꓡꓰ ꓫꓬꓹ ꓡꓲ ꓶ ꓐꓯ ꓟ ꓮꓽ ꓘꓶꓸ ꓓꓱꓼ ꓡ ꓠ ꓫꓬꓹ ꓡꓲ ꓶ ꓪꓴ ꓫꓵꓽ ꓦ ꓗꓪ ꓟꓲ ꓧꓪ ꓗꓴ ꓓꓵ ꓗꓪ ꓟꓲ ꓪꓴꓽ ꓡ ꓠꓹ ꓟ ꓥ ꓢꓲ ꓮ ꓕꓯ ꓟꓲ ꓔꓲ ꓞꓲ ꓔꓲ ꓑ ꓪꓴ-ꓢ ꓐꓰ ꓔꓬ ꓠꓹ ꓟ ꓥ ꓪ ꓫꓵꓽ꓿ ꓮ ꓠꓬꓲ ꓠꓬꓲꓸ ꓠꓬꓲ ꓣꓳ ꓘꓴ ꓜꓲ ꓞꓳ ꓮꓽ ꓙꓵ ꓥꓳ ꓕꓲ ꓟꓲ ꓠꓯ ꓡꓱꓸ ꓥꓳ꓿ ꓪꓴ-ꓢ ꓐꓯ ꓘꓶ ꓑ ꓙꓽˍ ꓟ ꓘꓴ ꓠꓯꓸꓼ ꓗꓪ ꓕꓱ ꓡꓱ ꓟꓵꓽ ꓡꓲ ꓗ ꓗꓪ ꓞꓰꓻ ꓡꓰˍ ꓟ ꓮ ꓬꓲ ꓡ ꓞꓳ ꓡꓲ ꓫꓵꓽ ꓐꓯ ꓡꓰ ꓐꓯ ꓞꓰꓻ ꓡꓰˍ ꓟ ꓘꓴ ꓠꓯꓸꓼ ꓗꓪ ꓠꓴ ꓥꓪ ꓮ ꓡꓲ ꓕꓲ ꓮ ꓡꓲ ꓕꓲ ꓙꓶꓻ ꓗꓪ ꓮ ꓡꓲ ꓕꓲ ꓘꓴ ꓮ ꓡꓲ ꓕꓲ ꓫꓵꓽ ꓗꓪ ꓣꓳ ꓔꓳꓹ ꓜꓳꓽ ꓔꓬ ꓟꓵꓽ ꓙꓲ ꓗꓪ ꓫꓵꓸ ꓔ ꓟ ꓜꓻ ꓫꓵꓸ ꓡꓰ ꓐꓰ ꓠꓴ ꓬꓰ ꓔꓬ꓿ ꓥ ꓠꓬ ꓙꓽ ꓫꓸ ꓓꓴ ꓬꓲ ꓫꓵꓽ ꓬꓲ ꓙꓰ ꓗꓪ ꓐꓰ ꓡꓱꓸ ꓙꓰ ꓔꓬ꓿ ꓕꓱ ꓡꓱ ꓫꓵꓽ ꓥꓳ꓿ ꓥꓶˍ ꓟ ꓠꓲꓹ ꓪ ꓔꓲ ꓢ-ꓓꓯ ꓡꓰ ꓬꓲ ꓫꓵꓸ ꓔꓯ ꓖꓳ ꓔꓯꓹ ꓙꓰˍ ꓟ ꓘꓴꓽ ꓠꓯꓸꓼ ꓗꓪ ꓠꓴ ꓚꓬꓹ ꓕꓱ ꓟ ꓣꓳ ꓧꓪꓸ ꓛꓲ꓿ ꓮ ꓠꓬ ꓪꓴ-ꓢ ꓐꓯ ꓘꓶꓽ ꓠꓬ ꓔꓲ ꓞꓲ ꓔꓲ ꓑ ꓟ ꓢꓯꓼ ꓟꓬ ꓐꓯ ꓘꓶꓽ ꓥꓳ꓿ ꓢꓲ ꓒꓽ ꓬꓰ-ꓢꓴˍ ꓟꓲ ꓥꓳ꓿ ꓟꓴꓽ ꓗꓪ ꓗꓪ ꓟ ꓐꓯ ꓘꓶꓽ ꓥꓳ꓿ ꓪꓴ-ꓢ ꓔꓯ ꓐꓰ ꓡꓻˍ ꓟ ꓥꓳ꓿ ꓮ ꓠꓬ ꓐꓯ ꓘꓶꓽ ꓔꓯ ꓙꓽ ꓜꓲꓼ ꓢꓴ ꓬꓰ ꓠ ꓗꓹ꓾ ꓐꓯ ꓘꓶꓽ ꓔꓯ ꓘꓳ ꓣꓴ ꓗꓴꓸ ꓢꓴ ꓬꓰ ꓠ ꓗꓹ꓾ ꓬꓲ ꓢꓶꓽ ꓓꓱꓼ ꓗꓴꓸ ꓢꓴ ꓬꓰ ꓡꓯ ꓐꓰ ꓬꓲ ꓪꓴꓸ ꓧꓪꓸ ꓛꓲ ꓓꓴ ꓔꓯ ꓥꓳ ꓕꓲ ꓟ ꓥ꓿ ꓠꓬꓲ ꓟ ꓕꓲ ꓟ꓾ ꓠꓬꓲ ꓟ ꓕꓲ ꓟ ꓠꓬ ꓟꓴꓽ ꓗꓪ ꓗꓴꓷꓼ ꓔꓯ ꓥꓳ꓿ ꓟ-ꓕꓲ-ꓕꓳ 13 ꓕꓱ 47 ꓝꓲˍ ꓐꓰ ꓗꓪ ꓐꓰ 51 ꓝꓲꓸ ꓗꓪ ꓙꓳˍ꓿ ꓟ-ꓕꓲ-ꓕꓳ 13 ꓕꓱ 47 ꓝꓲꓸ ꓗꓪ ꓐꓰ 51 ꓝꓲꓸ ꓗꓪ ꓟꓴꓽ ꓗꓪ ꓗꓴꓷꓼ ꓔꓯ ꓥꓳ꓿ ꓖꓳ ꓗꓪ ꓠꓬ ꓠꓬꓲꓽ ꓢ ꓟ ꓐꓯ ꓔ ꓖꓽ ꓘꓶ ꓕꓲ ꓟ ꓐꓯ ꓥꓳ꓿ ꓟꓴꓽ ꓗꓪ ꓗꓴꓷꓼ ꓠꓬ ꓬꓲ ꓡꓴꓽ ꓐꓱ ꓗꓪ ꓓꓳꓽ ꓔ ꓢꓲ ꓥꓪꓸ ꓫꓵꓽ ꓥꓪꓸ ꓙꓰꓽ ꓥ ꓔ ꓑꓳꓸ ꓕꓱ ꓟꓶˍ ꓟ ꓥꓪꓸ ꓑꓱꓸ ꓡꓰ ꓐꓰ ꓗꓹ ꓥ꓿ ꓟꓴꓽ ꓗꓪ ꓗꓴꓷꓼ ꓠꓬ ꓕꓲ ꓐꓯˍ ꓟ ꓮ ꓡꓲ ꓠꓬꓲ ꓠꓬꓲ ꓓꓵꓽ ꓙ ꓠꓬꓲ ꓕꓯ ꓟꓴꓽ ꓗꓪ ꓗꓴꓷꓼ ꓶꓼ ꓓꓳ ꓫꓱꓹ ꓓꓳ ꓕꓱ ꓟ ꓠꓬ ꓫꓵꓻ ꓕꓽ ꓧꓪ ꓤ ꓐꓳ ꓕꓲ ꓟꓲ ꓠꓯ ꓡꓱꓸꓼ ꓗꓪ ꓠꓬꓲ ꓠꓬꓲ ꓒꓱꓽ ꓔ ꓥ꓿ ꓥ ꓟ ꓥ ꓬꓲ-ꓓꓲ-ꓬꓴ ꓐꓯ-ꓕꓲ-ꓬꓴ ꓙꓳ ꓢꓴ ꓥ ꓔ ꓑꓳꓸ ꓠꓬ ꓶꓼ ꓓꓳ ꓫꓱꓹ ꓓꓳ ꓟꓸ ꓟꓲ ꓮꓸ ꓫꓵ ꓥꓳꓽ ꓗꓪ ꓚꓳꓸ ꓥ ꓟꓲ ꓠꓬꓲꓸ ꓠꓬꓲ ꓫꓬꓹ ꓓꓳ ꓡ ꓢꓲ ꓮꓽ ꓘꓶꓸ ꓶꓼ ꓓꓳ ꓫꓱꓹ ꓓꓳ ꓑ ꓙꓽ ꓪ ꓡꓰꓳ꓿ ꓪꓴ-ꓢ ꓔꓯ ꓫꓸ ꓟꓳ ꓥꓳ꓿ ꓟꓲ-ꓫꓲ-ꓠꓷ-ꓡꓲ ꓕꓲ ꓣꓱꓽ ꓕꓲ ꓣꓱꓽ ꓕꓲ ꓦꓲ ꓕꓲ ꓦꓲ ꓢꓴ ꓔꓯ ꓥ ꓟꓲ ꓫꓸ ꓟꓳ꓿ ꓬꓲ ꓫꓵꓽ ꓬꓲ ꓙꓰ ꓥꓳ ꓬꓲ-ꓓꓲ-ꓬꓴ ꓕꓲ ꓫꓵꓽ ꓡꓯꓹ ꓕꓲ ꓫꓵꓽ ꓫꓵꓽ ꓫꓬꓹ ꓓꓳ ꓡ ꓮ ꓟꓶ ꓠꓬ ꓪ ꓜꓲ ꓩꓴ ꓥ ꓮꓲ ꓩꓴ ꓙꓳ ꓐꓯ ꓢꓴ ꓐꓯ ꓥ ꓕꓲ ꓫꓵꓽ ꓗꓪ ꓚꓳ ꓠꓬꓲꓸ ꓠꓬꓲ ꓪꓴ-ꓢ ꓐꓯ ꓘꓶ ꓑ ꓙꓽˍ ꓟ ꓔꓯ ꓢꓪꓸ ꓕꓯ ꓔꓬ ꓥꓪꓸ ꓑꓱꓸ ꓓꓳꓽ ꓔ ꓟ ꓡꓰ ꓐꓰ ꓕꓲ ꓟꓲ ꓠꓯ ꓡꓱꓸꓼ ꓗꓪ ꓠꓬꓲꓸ ꓠꓬꓲ ꓒꓱꓽ ꓔ ꓥ꓿ ꓬꓲ ꓔꓯ ꓓꓴ ꓣꓳ ꓔꓯ ꓕꓲ ꓡꓰ ꓟꓸ ꓔ ꓥ ꓠꓴ ꓪꓽ ꓡꓯꓼ ꓫꓵ ꓵ ꓠꓬꓲ ꓪꓴꓸ ꓠꓬꓲ ꓥꓪꓸ ꓑꓱꓸ ꓐꓲ ꓡ ꓠꓬ ꓕꓲ ꓡꓰ ꓐꓯˍ ꓟ ꓠꓲꓹ ꓟ ꓫꓸ ꓓꓴ ꓮꓽ ꓖꓳ ꓟ ꓠꓬ ꓥ ꓥꓪꓸ ꓑꓱꓸ ꓐꓲ ꓡ ꓠꓬ ꓠꓲꓹ ꓟ ꓫꓸ ꓓꓴ ꓥꓳ꓿ ꓥꓪꓸ ꓧꓪ ꓢꓴ ꓕꓲ ꓣꓳ ꓠꓬ ꓥꓪꓸ ꓑꓱꓸ ꓐꓲ ꓡ ꓕꓯ ꓬꓲ ꓘꓶꓽ ꓗꓪ ꓚꓰꓹ ꓓꓳ ꓩꓴ ꓡ ꓥ ꓙꓳ ꓫꓵꓽ ꓧꓪ ꓤ ꓐꓴ ꓔꓯ ꓥꓳ꓿ ꓬꓰ-ꓢꓴ ꓠꓲ ꓟꓸ ꓶˍ ꓟ ꓟꓽ ꓛꓲ ꓕꓯ ꓡꓰ ꓣꓳ ꓔꓯ ꓧꓪꓸ ꓛꓲꓽ ꓢꓲ ꓙꓽ ꓖꓶ ꓠꓹ ꓟ ꓥꓳ꓿ ꓮ ꓠꓬ ꓚꓰꓹ ꓓꓳ ꓡ ꓕꓯ ꓬꓲ ꓠꓬ ꓟꓲ ꓠꓯ ꓗꓪ ꓥ ꓥ ꓠꓬ ꓠꓬꓹ ꓖꓴ ꓤ ꓕꓲ ꓫꓵꓽ ꓫꓵꓽ ꓗꓪ ꓠꓬꓲ ꓠꓸ ꓢꓲ ꓕꓱ ꓡꓱ ꓐꓯˍ ꓟ ꓮ ꓠꓯ ꓙꓲˍ ꓟ ꓥꓪ ꓔꓯ ꓢꓲ ꓓꓳ ꓡ ꓢꓲ ꓡꓴ ꓗꓪ ꓗꓶ ꓔ ꓡꓳ꓿ ꓟꓽ ꓙꓲˍ ꓟ ꓔꓯ ꓠꓬ ꓡꓰ ꓐꓯ ꓡꓳ ꓩꓴ ꓗꓷˍ ꓡꓳ꓿ ꓕꓲ ꓩꓴ ꓗꓷˍ ꓥ ꓐꓯ ꓓꓴ ꓟ ꓟꓽ ꓡꓳ ꓩꓴ ꓗꓷ ꓥ꓿ ꓮ ꓡꓯ ꓥꓪ ꓓꓳꓽ ꓢꓴ ꓑꓮꓲ ꓗꓪ ꓙꓳ ꓥꓪ ꓚꓳ ꓢꓴ ꓮꓽ ꓘꓶꓻ ꓢꓷꓸ ꓥ꓿ ꓑꓴ ꓛꓲ ꓥ ꓟꓲ ꓢꓲ ꓡꓯꓼ ꓗꓸ ꓥ ꓟꓲ ꓢꓲ ꓚꓰ ꓡꓳ ꓚꓰ ꓥ ꓟꓲ ꓣꓳ ꓡꓯꓼ ꓙꓬ ꓗꓪ ꓓꓽ ꓖꓳ ꓗꓪ ꓒ ꓐꓲ ꓗꓷ ꓔ ꓟ ꓟꓽ ꓙꓳ꓿ ꓮꓸ ꓫꓵ ꓗꓷ ꓔ ꓓꓽ ꓖꓳ ꓗꓪ ꓥꓪ ꓒꓴ ꓮꓽ ꓘꓶꓸ ꓧꓹ ꓟ ꓗꓽ ꓟꓽ ꓓꓰ ꓗꓪ ꓡꓰ ꓐꓯ ꓬꓰ ꓘꓰ ꓥ ꓐꓰ ꓠꓹ ꓘꓰ ꓥꓪ ꓮꓽ ꓘꓶꓸ ꓟꓲ ꓓꓳꓽ ꓙꓳˍ ꓥ꓿ ꓮꓽ ꓘꓶꓸ ꓧꓹ ꓟ ꓔꓯ ꓠꓬ ꓡꓽ ꓫꓸ ꓗꓪ ꓐꓯ ꓡꓰ ꓐꓯ ꓡꓴ ꓗꓪ ꓐꓯ ꓡꓰ ꓧꓹ ꓧꓹ ꓗꓷ ꓔ ꓢꓲ ꓠꓬꓲ ꓔꓯꓹ ꓤ ꓬꓳ꓿ ꓮ ꓕꓯ ꓠꓬꓲ ꓕꓲ ꓟꓲ ꓠꓯ ꓪꓴꓸ ꓔ ꓗꓳ ꓐꓳ ꓐꓯ ꓠꓲ ꓖꓳ ꓟ ꓡꓰ ꓐꓰ ꓟꓲ ꓠꓯ ꓡꓳꓹ ꓬꓰˍ ꓟ ꓗꓪˍ ꓟꓲ ꓟꓴꓽ ꓗꓪ ꓝꓲ ꓓꓴ ꓓꓳ ꓡ ꓢꓲ ꓙꓲ ꓫꓬꓹ ꓢꓴ ꓗꓳ ꓡꓳ ꓗꓪ ꓐꓰ ꓥꓶˍ ꓟ ꓡ ꓞꓳ ꓔꓯ ꓗꓷ ꓓꓳ ꓡ ꓢꓲ ꓠꓬꓲ ꓐꓬ ꓞꓹ ꓟ ꓮꓸ ꓔꓳꓸ ꓒꓴꓽ ꓗꓪ ꓡꓳ ꓧꓳꓽ ꓗꓷˍ ꓥꓳ꓿ ꓖꓳ ꓗꓪ ꓥꓴ ꓠꓬꓲ ꓢꓲꓽ ꓛꓲ ꓠꓬꓲ ꓗꓷ ꓡꓰˍ ꓥꓳ꓿ ꓮꓽ ꓟ ꓠꓬꓲ ꓐꓯˍ ꓢꓲ ꓒꓽ ꓬꓰ-ꓢꓴ ꓠꓲ ꓐꓯˍ ꓥ꓾ ꓥꓪ ꓟꓽ ꓐꓯˍ꓿ ꓢꓲ ꓒꓽ ꓬꓰ-ꓢꓴ ꓠꓲ ꓐꓯ ꓔ ꓔꓯꓹ ꓥꓳꓽ ꓗꓪ ꓐꓰ ꓣꓳ ꓔꓯ ꓧꓪꓸ ꓛꓲ ꓓꓴ ꓟꓽ ꓛꓵ ꓕꓯ ꓡꓰ ꓮꓽ ꓙꓵ ꓡꓰ ꓮꓳ ꓣꓰ ꓓꓰ ꓗꓷ ꓠꓹ ꓟ ꓥ꓾ ꓮꓽ ꓙꓵ ꓡꓰ ꓙꓽ ꓖꓶ ꓖꓴ ꓡꓰ ꓝꓲ ꓠꓹ ꓟ꓾ ꓧꓪꓸ ꓛꓲ ꓖꓴ ꓝꓲ ꓠꓹ ꓟ꓾ ꓟꓽ ꓛꓵ ꓕꓯ ꓡꓰ ꓣꓳ ꓔꓯ ꓟꓸ ꓔ ꓟꓽ ꓫꓵ ꓤ ꓧꓪ ꓤ ꓐꓴ ꓔꓯ ꓘꓶꓻ ꓛꓲ ꓟꓸ ꓔ ꓡꓰ ꓠꓴ ꓥꓪ ꓗꓸ ꓠꓯꓸ ꓢꓲ ꓗꓪ ꓞꓰꓻ ꓡꓰ ꓥꓳ ꓐꓯ ꓠꓬ ꓮ ꓪꓴꓽ ꓚꓲ ꓛꓬ ꓫꓴ ꓡꓰˍ ꓥꓳ꓾ ꓥꓪ ꓖꓶ ꓫꓴ ꓡꓰˍ ꓥꓳ ꓟꓽ ꓥ꓿ ꓥ ꓟꓽ ꓥ꓿ ꓮ ꓡꓲ ꓠꓬꓲ ꓕꓲ ꓗꓪ ꓟꓲ ꓠꓯ ꓡꓳꓹ ꓬꓰˍ ꓟ ꓦꓬꓼ ꓠꓬꓲ ꓗꓪ ꓐꓯˍ ꓟ ꓮ ꓟꓶ ꓥꓪ ꓐꓱ ꓓꓳꓽ ꓔ ꓟ ꓕꓲ ꓟꓲ ꓠꓯ ꓡꓱꓸꓼ ꓗꓪ ꓓꓳꓽ ꓔ ꓟ ꓪꓴ-ꓢ ꓐꓯ ꓘꓶ ꓶꓼ ꓓꓳ ꓫꓱꓹ ꓓꓳ ꓤ ꓫꓵꓸ ꓕꓲ ꓟꓲ ꓠꓯ ꓡꓱꓸꓼ ꓗꓪ ꓟꓶ ꓫꓵꓸ ꓛꓲˍ ꓟ ꓡꓰ ꓐꓰ ꓖꓶ ꓡꓰ ꓓꓴꓽ ꓙꓽ ꓓꓴ ꓙꓳˍ ꓥꓳ꓿ ꓫꓬꓹ ꓧꓪ ꓤ ꓐꓴ ꓐꓲ ꓡ ꓕꓯ ꓠꓬ ꓡꓰ ꓥ ꓟꓲ ꓚꓵꓹ ꓓꓳ ꓡ ꓢꓲ ꓠꓬꓲ ꓙꓲ ꓫꓬꓹ ꓢꓴˍ ꓐꓰ ꓟꓽ ꓙꓲ ꓫꓬꓹ ꓢꓴ ꓔꓯ ꓡꓰ ꓬꓰ ꓗꓷ ꓓꓳ ꓡ ꓥꓳ꓿ ꓓꓴꓽ ꓛꓬ ꓡꓳ ꓕꓲ ꓟ ꓐꓯ ꓠꓲ ꓟ-ꓕꓲ-ꓕꓳ 25 ꓕꓱ ꓗꓪ ꓥ ꓖꓳ ꓗꓪ ꓮ ꓣꓳ ꓮꓸ ꓛꓲ ꓐꓱ ꓫꓵꓽ ꓖꓶ ꓙꓳˍ ꓥ 24 25 ꓗꓪ ꓔ ꓐꓳ꓿ ꓖꓳ ꓟ ꓡꓰ ꓐꓰ ꓧꓹ ꓟ ꓙꓲˍ ꓟ ꓟꓽ ꓧꓹ ꓟ ꓟꓽ ꓙꓲˍ ꓟ ꓠꓯ ꓗꓷ ꓓꓳ ꓗꓷ ꓢꓲ ꓠꓬꓲ ꓕꓱ ꓡꓱ ꓐꓯˍ ꓟ ꓮ ꓢꓳ ꓖꓳ ꓗꓪ ꓖꓶ ꓕꓱ ꓡꓱ ꓐꓯ ꓦ ꓥꓳ ꓕꓲ ꓙꓲ ꓫꓬꓹ ꓟ ꓗꓳ ꓡꓳ ꓗꓪ ꓥ ꓟ ꓡ ꓞꓳ ꓔꓯ ꓗꓷ ꓓꓳ ꓡ ꓢꓲ ꓠꓬꓲ ꓐꓬ ꓞꓹ ꓟ ꓮꓸ ꓔꓳꓸ ꓘꓴꓽ ꓗꓪ ꓡꓳ ꓧꓳꓽ ꓗꓷˍ ꓥꓳ꓿ ꓮꓸ ꓔꓳꓸ ꓠꓬ ꓮꓸ ꓫꓵ ꓔꓯ ꓐꓯˍ ꓫꓵ ꓤ ꓧꓪ ꓤ ꓐꓴ꓿ ꓮ ꓡꓲ ꓖꓶ ꓮꓸ ꓔꓳꓸ ꓛꓬ ꓟꓳ ꓥꓳ ꓥ ꓡꓳ ꓐ ꓮꓸ ꓔꓳꓸ ꓢꓰꓼ ꓟꓽ ꓓ ꓟ ꓫꓵꓻ ꓟꓽ ꓓ ꓟ ꓕꓲ ꓞꓲꓼ ꓕꓲ ꓔꓯ ꓕꓲ ꓞꓲꓼ ꓕꓲ ꓑ ꓫꓸ ꓙꓵˍ ꓟ ꓗꓪ ꓡꓳ ꓧꓳꓽ ꓗꓷ ꓥꓳ ꓐꓯ ꓠꓬ ꓥꓳ ꓠꓬꓲ ꓢꓲꓽ ꓛꓲ ꓠꓬꓲ ꓗꓷ ꓡꓰ ꓥꓳ꓿ ꓠꓴ ꓖꓳ ꓗꓪ ꓥꓳ ꓠꓬꓲ ꓢꓲꓽ ꓛꓲ ꓠꓬꓲ ꓮ ꓠꓬ ꓛꓲ ꓗꓷ ꓡꓰ ꓔꓬ ꓡ ꓐꓯˍ ꓟꓲ ꓖꓳ ꓗꓪ ꓐꓰ ꓕꓲ ꓝꓮꓲ ꓕꓲ ꓧꓪꓹ ꓕꓲ ꓑꓬꓽ ꓥ꓾ ꓝꓮꓲ ꓕꓲ ꓧꓪꓹ ꓓꓳ ꓙꓰ ꓠꓹ ꓟ ꓠꓽ ꓟꓯꓸ ꓟꓲ ꓡꓰꓳ꓿ ꓟꓽ ꓙꓳ ꓡꓰꓳ꓿ ꓫꓵꓽ ꓤ ꓧꓪ ꓤ ꓐꓴ ꓮ ꓡꓲ ꓠꓬꓲ ꓕꓱ ꓟ ꓟꓽ ꓛꓲ ꓕꓯ ꓡꓰ ꓬꓰ-ꓢꓴ ꓡꓰ ꓔꓯ ꓥꓳꓽ ꓗꓪ ꓐꓰ ꓣꓳ ꓔꓯ ꓟꓸ ꓖꓶ ꓔ ꓟ ꓥ꓿ ꓮꓽ ꓞꓲ ꓞꓲꓼ ꓬꓲ ꓑꓰꓹ ꓔꓯ ꓥꓳꓽ ꓗꓪ ꓐꓰ ꓡ ꓠꓹ ꓟ ꓦꓬꓼ ꓠꓬꓲ ꓜꓶꓻ ꓮꓽ ꓛꓲ ꓔꓯ ꓡꓳꓹ ꓬꓰ ꓗꓪ ꓛꓲ ꓬꓰ-ꓢꓴ ꓠꓬ ꓟꓽ ꓚꓵ ꓔ ꓔ ꓮꓽ ꓛꓲ ꓡꓱꓸ ꓫꓬꓽ ꓫꓬꓽ ꓟꓸ ꓖꓶ ꓔ ꓡꓳ꓿ ꓫꓵꓽ ꓧꓪ ꓤ ꓐꓴ ꓮ ꓡꓲ ꓗꓪ ꓛꓲ ꓬꓰ-ꓢꓴ ꓥ ꓟꓲ ꓣꓳ ꓧꓪ ꓛꓲ ꓓꓴ ꓬꓰ ꓡꓯ ꓐꓰ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓠꓲ ꓬꓲ ꓛꓳꓽ ꓒꓯꓹ ꓐꓴ ꓔꓯ ꓝꓮꓲ ꓕꓲ ꓐꓯ ꓬꓲ ꓛꓳꓽ ꓒꓯꓹ ꓐꓴ ꓔꓯ ꓕꓱ ꓟꓬ ꓙꓲꓽ ꓮꓽ ꓙꓵ ꓙꓽ ꓜꓲꓼ ꓡꓰ ꓪꓯ꓿ ꓢꓲ ꓒꓽ ꓬꓰ-ꓢꓴ ꓠꓲꓹ ꓪꓽ ꓔꓯ ꓐꓯˍ ꓟ ꓕꓱ ꓡꓱ ꓐꓯ ꓖꓶˍ ꓕꓯ ꓙꓽ ꓜꓲꓼ ꓡꓰꓳ ꓐꓰ ꓒꓳꓹ ꓖꓶˍ ꓡꓳ꓿ ꓖꓳ ꓟ ꓡꓰ ꓐꓰ ꓝꓲ ꓓꓴ ꓛꓳꓽ ꓒꓯꓹ ꓐꓴ ꓙꓽ ꓜꓲꓼ ꓡꓰꓳ ꓐꓯˍ ꓟ ꓡꓰ ꓐꓰ ꓠꓬꓲꓸ ꓠꓬꓲ ꓣꓳ ꓢꓯꓸ ꓔꓬ ꓟ ꓦꓬꓼ ꓠꓬꓲ ꓗꓪ ꓣꓳ ꓜꓶꓻ ꓣꓳ ꓦꓬꓼ ꓠꓬꓲ ꓟꓽ ꓡꓳꓹ ꓬꓰˍ ꓟ ꓗꓪ ꓣꓳ ꓥ ꓟꓲ ꓙꓽ ꓜꓲꓼ ꓡꓰ ꓝꓲ ꓡꓯ ꓐꓰ ꓕꓱ ꓡꓱ ꓠꓬꓲꓸ ꓠꓬꓲ ꓪꓴꓸ ꓡꓯꓽ ꓘꓳ ꓠꓲꓹ ꓫꓵˍ ꓥ꓿ ꓮ ꓟ ꓠꓬꓲ ꓟ ꓕꓲ ꓟ ꓢ ꓟ ꓕꓲ ꓟ ꓦꓲ ꓫꓬꓹ ꓢꓴ ꓠꓬꓲꓽ ꓫꓵꓽ ꓔꓯ ꓥꓳ꓿ ꓔꓯ ꓥꓳ ꓗꓪ ꓐꓰ ꓧꓪꓸ ꓛꓲ ꓓꓴ ꓦꓲ ꓫꓬꓹ ꓢꓴ ꓠꓬꓲꓽ ꓫꓵꓽ꓿ ꓡꓴꓽ ꓘꓹ ꓕꓳ 6 ꓕꓱ 46 ꓝꓲꓸ ꓗꓪ ꓐꓰ 49 ꓝꓲꓸ ꓗꓪ ꓙꓳ꓿ ꓬꓰ-ꓢꓴ ꓡꓰ ꓠꓴ ꓪꓽ ꓮꓸ ꓫꓵ ꓪꓴꓸ ꓠꓬꓲ ꓥꓪ ꓔꓯ ꓢꓲ ꓒꓽꓳ ꓢꓲ ꓒꓽꓳ ꓘꓴ ꓢꓲ ꓥꓪ ꓐꓯˍ ꓟ ꓡꓰ ꓐꓰ ꓟꓽ ꓬꓯꓼ ꓡ꓿ ꓬꓰ-ꓢꓴ ꓬꓲ ꓪꓴꓸ ꓐꓯˍ ꓟ ꓠꓴ ꓪꓽ ꓠꓬ ꓥꓪ ꓔꓯ ꓢꓲ ꓒꓽꓳ ꓢꓲ ꓒꓽꓳ ꓐꓯˍ꓿ ꓖꓳ ꓡꓱ ꓥ ꓟꓲ ꓥꓪ ꓐꓯˍ ꓟ ꓡꓰ ꓐꓰ ꓠꓴ ꓪꓽ ꓮꓸ ꓫꓵ ꓑꓶꓸ ꓓꓴ ꓟꓽ ꓬꓯꓼ ꓡ꓿ ꓟ-ꓕꓲ ꓕꓳ 7 ꓕꓱ 21 ꓝꓲꓸ ꓗꓪ ꓖꓶ ꓙꓳˍ ꓥꓳ ꓟꓽ ꓥ꓿ ꓟꓷꓽ ꓠꓷꓹ ꓗꓪ ꓐꓯ ꓡꓰ ꓠꓸ ꓦꓴ ꓗꓪ ꓐꓯ ꓡꓰ ꓢꓲ ꓒꓽꓳ ꓘꓴ ꓢꓴ ꓠꓬ ꓟꓴꓽ ꓗꓪ ꓗꓴꓷꓼ ꓗꓪ ꓡꓰ ꓐꓯˍ ꓟꓽ ꓓꓴ ꓡꓰ꓿ ꓮ ꓟ ꓟꓬꓽ ꓘꓶꓸ ꓟꓽ ꓐꓯꓳ ꓥ꓿ ꓣꓳ ꓢꓷꓸˍ ꓥꓳ꓿ ꓮꓽ ꓟ ꓠꓲꓹ ꓡꓶꓽ ꓛꓳ ꓪ ꓐꓯˍ ꓐꓹ ꓐ ꓠꓲꓹ ꓡꓶꓽ ꓛꓳ ꓪ ꓡꓳ꓿ ꓢꓲ ꓒꓽ ꓬꓰ-ꓢꓴ ꓬꓰ ꓠ ꓗꓹ ꓟ ꓟꓬꓱꓽ ꓮꓽ ꓙꓵ ꓠꓬ ꓬꓰ-ꓢꓴ ꓡꓰ ꓬꓰ ꓓꓳ ꓡꓰꓳ꓿ ꓠꓬꓲꓸ ꓠꓬꓲ ꓣꓳ ꓬꓰ ꓠ ꓔ ꓟ ꓣꓳ ꓬꓰ ꓪ ꓫꓬꓹ ꓧꓪ ꓤ ꓐꓴ꓿ ꓢꓯꓼ ꓟꓬ ꓝꓸ ꓟꓶ ꓢꓴ ꓪꓴ-ꓢ ꓤ ꓠꓱ ꓠꓬ ꓬꓰ ꓠ ꓔ ꓟ ꓢꓯꓸ ꓞꓹ ꓟ ꓡꓴ ꓞꓹ ꓟ ꓥ꓿ ꓬꓰˍ ꓟ ꓟꓲ ꓙꓳ ꓠ ꓔ ꓐꓯ ꓟꓸ ꓟꓲ ꓕꓱ ꓟ ꓗꓪ ꓐꓰ ꓥ ꓟꓲ ꓕꓱ ꓡꓱ ꓢꓷ ꓪ꓿ ꓪꓴꓸ ꓠꓬꓲ ꓟꓷꓽ ꓠꓷꓹ ꓗꓪ ꓐꓰ ꓢꓲ ꓒꓽꓳ ꓡꓰ ꓐꓯ ꓢꓲ ꓠꓬꓲ ꓥꓪ ꓐꓯˍ ꓟ ꓡꓰ ꓐꓰ ꓠꓴ ꓪꓽ ꓮꓸ ꓫꓵ ꓑꓶꓸ ꓓꓴ ꓟꓽ ꓬꓯꓼ ꓡ꓿ ꓮ ꓟ ꓡꓰ ꓐꓯˍ ꓢꓲ ꓒꓽ ꓬꓰ-ꓢꓴ ꓡꓰ ꓐꓯˍ ꓟ ꓮ ꓐꓹ ꓟ ꓕꓲ ꓧꓪꓹ ꓧꓪ ꓣꓳ ꓔꓯ ꓟꓽ ꓐꓯ꓿ ꓮ ꓟꓬꓽꓳ ꓜꓽꓳ ꓕꓱ ꓡꓱ ꓬꓲꓼ ꓔ ꓟꓽ ꓥ꓿ ꓮ ꓐꓽ ꓐꓴ ꓠꓬ ꓟꓶ ꓘꓶꓼ ꓢꓯꓼ ꓢꓲ ꓦ ꓟꓬ ꓗꓪ ꓐꓰ ꓬꓲꓼ ꓡ ꓟ ꓮ ꓪꓴ ꓣꓳ ꓟꓽ ꓬꓲ ꓪ ꓔꓯ ꓮ ꓐ ꓟ ꓡꓰ ꓣꓳ ꓔꓯ ꓡꓰ ꓐꓯ ꓗꓷ ꓓꓶꓽ ꓡꓰ ꓓꓶꓽ ꓡ ꓦꓲ ꓤ ꓦꓲ ꓤ ꓪꓴ ꓥ ꓟ ꓥ ꓕꓲ ꓗꓪ ꓓꓶꓽ ꓪ ꓢꓴ ꓡꓰ ꓙꓳ ꓟꓽ ꓢꓷ꓿ ꓮ ꓡꓲ ꓠꓬꓲ ꓕꓲ ꓗꓪ ꓚꓳ ꓐꓳ ꓚꓳ ꓐꓳ ꓐꓯ ꓕꓯ ꓠꓬ ꓮꓽ ꓟ ꓟꓲ ꓥꓪ ꓔꓯ ꓡ ꓢꓲ ꓕꓲ ꓐꓯ ꓟ ꓥꓪ ꓐꓯ ꓘꓶ ꓑ ꓙꓽ ꓢꓲ ꓒꓵꓽ ꓛꓳ ꓢꓴ ꓠꓬ ꓮꓸ ꓫꓵ ꓡ ꓞꓳ ꓡꓰ ꓐꓰ ꓗꓹ ꓟ ꓥꓪ ꓠꓴ ꓪꓽ ꓔꓯ ꓐꓯ ꓖꓶˍ ꓥꓳ꓿ ꓬꓲ ꓠꓽ ꓮꓽ ꓠꓯꓸ ꓠꓯꓸ ꓚꓴꓸ ꓢꓲ ꓡꓳ ꓓꓰ ꓑꓸ ꓕꓯꓽ ꓢꓲ ꓗꓪ ꓦꓲ ꓜꓶ ꓢꓲ ꓠꓬꓲ ꓦꓲ ꓫꓬꓹ ꓢꓴ ꓡꓰ ꓐꓰ ꓗꓹ ꓡꓳ꓿ ꓬꓲ ꓙꓬ ꓙꓲꓽ ꓡ ꓢꓲ ꓦꓲ ꓖꓳ ꓟ ꓔꓯ ꓓꓶꓽ ꓡ ꓟꓲ ꓦꓲ ꓚꓰ ꓠꓬ ꓡꓳ ꓓꓰ ꓑꓸ ꓕꓯꓽ ꓢꓲ ꓗꓪ ꓔꓶ ꓔ ꓠꓬꓲ ꓶꓹ ꓡꓴ ꓡꓰ ꓟꓽ ꓓ꓿ ꓮ ꓟꓯ꓿ ꓥ ꓟ ꓥ ꓮꓽ ꓟ ꓥ ꓟꓲ ꓥꓪ ꓔꓯ ꓡ ꓢꓲ ꓔꓯ ꓥꓪ ꓐꓯ ꓘꓶ ꓑ ꓙꓽ ꓢꓲ ꓒꓵꓽ ꓛꓳ ꓢꓴ ꓠꓬ ꓔꓯ ꓐꓯˍ ꓟ ꓥ꓿ ꓥꓪ ꓠꓴ ꓪꓽ ꓔꓯ ꓡ ꓞꓳ ꓖꓳ ꓟ ꓠꓬ ꓮ ꓡꓲ ꓗꓹ ꓟ ꓥꓪ ꓠꓴ ꓔꓯ ꓟꓸ ꓖꓶˍ ꓟꓲ ꓬꓲ ꓠꓽ ꓮꓽ ꓠꓯꓸ ꓠꓯꓸ ꓚꓴꓸ ꓢꓲ ꓠꓬꓲ ꓥꓳ ꓡꓳ ꓓꓰ ꓑꓸ ꓕꓯꓽ ꓢꓲ ꓗꓪ ꓦꓲ ꓜꓶ ꓢꓲ ꓠꓬꓲ ꓦꓲ ꓫꓬꓹ ꓢꓴ ꓡꓰ ꓐꓰ ꓗꓹ ꓥ꓿ ꓮ ꓡꓲ ꓠꓬꓲ ꓔꓯ ꓗꓪ ꓦꓲ ꓚꓰ ꓠꓬ ꓡꓳ ꓓꓰ ꓑꓸ ꓕꓯꓽ ꓢꓲ ꓗꓪ ꓔꓶ ꓔ ꓠꓬ ꓶꓹ ꓡꓴ ꓡꓰ ꓟꓽ ꓓ꓿ ꓮ ꓡꓲ ꓠꓬꓲ ꓠꓬꓲꓸ ꓠꓬꓲ ꓡꓳ ꓓꓰ ꓑꓸ ꓓꓽ ꓟ ꓕꓯ ꓟ ꓠꓬ ꓢꓲ ꓒꓽ ꓬꓰ-ꓢꓴ ꓙꓲ-ꓢꓴ ꓥꓳ꓿ ꓬꓲ ꓔꓯ ꓢꓷꓸ ꓡꓰ ꓠꓹ ꓟ ꓥꓳ ꓣꓳ ꓮꓽ ꓢꓳꓸ ꓘꓶꓽ ꓒꓴˍ ꓟ ꓗꓪ ꓐꓯ ꓗꓷ ꓥ꓿ ꓮ ꓠꓬꓲ ꓔꓯ ꓥꓳꓽ ꓗꓪ ꓐꓰ ꓟꓸ ꓖꓶˍ ꓟ ꓮꓽ ꓙꓵ ꓠꓬ ꓬꓰ-ꓢꓴ ꓔꓯ ꓙꓽ ꓜꓲꓼ ꓡꓰ ꓠꓹ ꓟ꓿ ꓬꓰ-ꓢꓴ ꓠꓬ ꓢꓯꓼ ꓟꓬ ꓢꓲ ꓒꓽ ꓥ ꓢꓲ ꓘꓳ ꓕꓲ ꓞꓳ ꓟ ꓮꓽ ꓙꓵ ꓟ ꓬꓲ ꓚꓰ ꓪꓴꓸ ꓓꓴ ꓥ ꓟ꓾ ꓟꓴꓽ ꓗꓪ ꓗꓪ ꓐꓰ ꓡ ꓢꓴ ꓪꓴ-ꓢ ꓬꓲˍ ꓐꓰ ꓥ ꓟ꓾ ꓬꓲ ꓚꓰ ꓚꓬ ꓔꓯ ꓙꓽ ꓜꓲꓼ ꓡꓰ ꓠꓹ ꓟ ꓟꓸ ꓖꓶ ꓫꓵꓽ ꓥ꓿ ꓫꓵꓽ ꓤ ꓧꓪ ꓤ ꓐꓴ꓿ ꓮ ꓡꓲ ꓠꓬꓲ ꓔꓯ ꓗꓪ ꓖꓳ ꓡꓱ ꓠꓬꓲ ꓐꓯ ꓘꓶꓽ ꓑ ꓙꓽ ꓢꓲ ꓒꓵꓽ ꓛꓳ ꓢꓴ ꓐꓯˍ ꓟ ꓥ꓿ ꓒꓵꓽ ꓛꓳ ꓢꓴ ꓬꓲ ꓦꓲ ꓚꓰ ꓜꓶꓻ ꓔ ꓟ ꓠꓬ ꓙꓲ-ꓢꓴ ꓠꓯꓸꓼ ꓗꓪ ꓜꓶꓻ ꓔ ꓟ ꓑꓶꓸ ꓓꓴ ꓬꓲ ꓙꓬ ꓙꓵꓽ ꓡ ꓐꓯˍ ꓟꓲ ꓦꓲ ꓔꓯ ꓐꓱꓽ ꓙꓰ ꓟꓽ ꓓ ꓕꓶꓻ ꓞꓹ ꓡꓳ꓿ ꓠꓬꓲ ꓣꓳ ꓥ ꓟꓲ ꓖꓳ ꓡꓱ ꓥꓳ ꓪꓴ-ꓢ ꓐꓯ ꓘꓶꓽ ꓑ ꓙꓽ ꓢꓲ ꓒꓵꓽ ꓛꓳ ꓢꓴ ꓖꓳ ꓕꓲ ꓣꓳ ꓠꓬ ꓬꓲ ꓙꓬ ꓙꓵꓽ ꓡ ꓟ ꓡꓰ ꓐꓰ ꓥ ꓠꓬ ꓜꓻ ꓠꓬꓲ ꓓꓴ ꓬꓲ ꓫꓵꓽ ꓬꓲ ꓙꓵꓽ ꓟꓲꓽ ꓦꓲ ꓕꓳ ꓥꓳꓽ ꓙꓱꓽˍ ꓟ ꓡꓰ ꓐꓰ ꓣꓳ ꓜꓶꓻ ꓦꓬꓼ ꓠꓬꓲ ꓗꓪ ꓘꓶꓻ ꓡꓶꓽ ꓓꓴ ꓟꓲ ꓑ ꓦ ꓮ ꓡꓲ ꓫꓵꓽ ꓙꓳ ꓡ ꓐꓯˍ ꓟꓲ ꓪꓴ-ꓢ ꓐꓯ ꓘꓶꓽ ꓔꓯ ꓑ ꓙꓽ ꓢꓲ ꓛꓳ ꓔꓬ ꓟ ꓑꓶꓸ ꓓꓴ ꓖꓳ ꓕꓲ ꓣꓳ ꓠꓬ ꓟꓽ ꓐꓱꓽ ꓙꓰ ꓕꓶꓻ ꓞꓹ ꓐ ꓡ ꓡꓳ꓿ ꓬꓰ-ꓢꓴ ꓣꓳ ꓔꓯ ꓣꓴ ꓖꓶ ꓡ ꓟ ꓦꓬꓼ ꓠꓬꓲ ꓗꓪ ꓛꓲ ꓕꓶꓻ ꓞꓹ ꓐ ꓡ ꓥ꓿ ꓫꓵꓽ ꓤ ꓧꓪ ꓤ ꓐꓴ ꓓꓵꓽ ꓙꓽ ꓠꓬꓲ ꓟ ꓐꓯ ꓥꓳ ꓐꓯ ꓠꓬ ꓦ ꓦ ꓓꓵꓽ ꓙꓽ ꓪ ꓥ꓿ ꓮꓽ ꓘꓶꓸ ꓟꓽ ꓠꓯꓸ ꓟ ꓡꓰ ꓐꓰ ꓓꓵꓽ ꓙꓽ ꓟꓶ꓿ ꓖꓳ ꓡꓱ ꓥ ꓟꓲ ꓮꓽ ꓘꓶꓸ ꓠꓯꓸ ꓥ ꓫꓵꓽ ꓧꓪ ꓤ ꓐꓴ ꓪꓴ-ꓢ ꓐꓯ ꓘꓶ ꓠꓬ ꓮꓽ ꓘꓶꓸ ꓠꓯꓸ ꓥ꓿ ꓮ ꓠꓬ ꓪꓴ-ꓢ ꓐꓯ ꓘꓶ ꓠꓯꓸꓼ ꓗꓪ ꓔꓬ ꓢꓴ ꓕꓲ ꓣꓳ ꓠꓬ ꓮ ꓡꓲ ꓐꓯ ꓟꓴꓽ ꓗꓪ ꓟꓲ ꓠꓯ ꓡꓳꓹ ꓬꓰ ꓥꓪ ꓐꓯ ꓘꓶ ꓠꓬ ꓮ ꓡꓲ ꓐꓯ ꓟꓽ ꓡꓳꓹ ꓬꓰ꓿ ꓮ ꓠꓬ ꓐꓯ ꓘꓶ ꓠꓯꓸꓼ ꓗꓪ ꓔꓬ ꓢꓴ ꓠꓬ ꓖꓳ ꓕꓲ ꓣꓳ ꓠꓬ ꓡꓳꓹ ꓬꓰ ꓟꓽ ꓓ꓿ ꓬꓰ-ꓢꓴ ꓬꓲ ꓜꓶꓻ ꓮ ꓡꓲ ꓙꓳ ꓠꓬ ꓖꓳ ꓡꓱ ꓥꓳ ꓫꓵꓽ ꓧꓪ ꓤ ꓐꓴ ꓥ ꓟꓽ ꓥ꓿ ꓠꓲꓹ ꓟ ꓗꓪ ꓖꓳ ꓡꓱ ꓚꓵ ꓔ ꓖꓳ ꓡꓱ ꓥ ꓟꓲ ꓕꓲ ꓗꓪ ꓥꓪ ꓐꓯ ꓘꓶ ꓑ ꓙꓽ ꓢꓲ ꓟꓽ ꓒꓵꓽ ꓛꓳ ꓢꓴ ꓠꓽ ꓬꓲ ꓚꓰ ꓟꓽ ꓙꓳ ꓙꓳ ꓠꓱꓸ ꓦꓲ ꓔꓯꓽ ꓢꓲ ꓗꓪ ꓦꓲ ꓫꓬꓹ ꓢꓴ ꓡꓰ ꓐꓰ ꓗꓹ ꓡꓳ꓿ ꓬꓲꓻ ꓙꓬ ꓡꓳ ꓡꓰ ꓦꓲ ꓖꓳ ꓟ ꓔꓯ ꓓꓶꓽ ꓡ ꓓꓶꓽ ꓕꓯꓼ ꓡ ꓠꓬ ꓞꓼ ꓐꓬ ꓡꓰ ꓐꓬꓱꓽ ꓙꓰ ꓢꓲ ꓮꓽ ꓙꓵ ꓡꓱꓸꓼ ꓐꓬ ꓡꓰˍ ꓥꓳ꓿ ꓬꓰ-ꓢꓴ ꓠꓲ ꓫꓬꓼ ꓫꓬꓼ ꓔꓯ ꓥꓳ ꓥ ꓦꓲ ꓫꓬꓹ ꓢꓴ ꓠꓬꓲ ꓫꓵꓽ ꓗꓪ ꓐꓰ ꓥ ꓟꓲ ꓔꓯ ꓕꓲ ꓡꓰ ꓟꓸ ꓖꓶˍ꓿ ꓠꓬꓲꓸ ꓠꓬꓲ ꓣꓳ ꓪꓴ-ꓢ ꓐꓯ ꓘꓶ ꓮꓽ ꓙꓵ ꓢꓴ ꓑ ꓙꓽˍ ꓟꓽ ꓑ ꓙꓽ꓿ ꓑ ꓙꓽˍ ꓡꓳ꓿ ꓪꓴ-ꓢ ꓐꓯ ꓘꓶ ꓢꓰꓽ ꓕꓳ ꓛꓳ ꓞꓳ ꓛꓳ ꓑꓶ ꓟ ꓣꓳ ꓮꓽ ꓙꓵ ꓢꓴ ꓔꓯꓹ ꓔ ꓟꓽ ꓔꓯꓹ ꓔ꓿ ꓔꓯꓹ ꓔ ꓡꓳ꓿ ꓠꓴ ꓵ ꓔꓬ ꓟꓽ ꓵ ꓔꓬ꓾ ꓵ ꓔꓬ ꓡꓳ꓿ ꓫꓬꓹ ꓧꓪ ꓤ ꓪꓴ ꓟꓽ ꓵ ꓟꓶˍ ꓟ ꓟꓽ ꓥ ꓥ꓿ ꓠꓴ ꓪꓽ ꓵ ꓟꓶˍ ꓟ ꓣꓳ ꓵ ꓟꓶˍ ꓟ ꓟꓸ ꓟꓲ ꓗꓪ ꓐꓰ ꓕꓱ ꓡꓱ ꓢꓯꓼ ꓖꓶ ꓬꓲꓼ ꓠꓬꓲꓸ ꓖꓶ ꓡꓯꓽ ꓘꓳ ꓫꓵꓽ ꓥꓳ꓿ ꓮ ꓠꓬꓲ ꓠꓬꓲꓸ ꓠꓬꓲ ꓪꓴ-ꓢ ꓐꓯ ꓘꓶ ꓑ ꓙꓽ ꓕꓯ ꓑ ꓙꓽ ꓕꓲ ꓖꓼ ꓗꓷ ꓡꓰ ꓪꓽ ꓘꓴ ꓠꓬ ꓑ ꓙꓽ ꓢꓲ ꓪꓽ ꓘꓴ ꓠꓬ ꓗꓷ ꓔꓲ ꓬꓯꓼ ꓫꓬꓹ ꓧꓪ ꓤ ꓐꓴ ꓬꓲ ꓐꓽ ꓗꓪ ꓛꓲ ꓪꓯꓸ ꓠꓬ ꓳꓽ ꓡꓯꓽ ꓘꓳ ꓐꓯ ꓟ ꓠꓬ ꓐꓯ ꓘꓶ ꓠꓬ ꓡꓰ ꓐꓯ ꓪꓽ ꓘꓴ ꓠꓬ ꓗꓷ ꓔꓲ ꓬꓰ ꓐꓯ ꓟ ꓕ ꓗꓷ ꓡꓰ ꓝꓲ ꓐꓯ ꓘꓶ ꓠꓬ ꓡꓰ ꓗꓪ ꓗꓷ ꓔ ꓡꓰ ꓐꓯ ꓠꓲꓹ ꓟ ꓗꓪ ꓗꓷ ꓔ ꓪꓴꓸ ꓠꓶꓸ ꓗꓪ ꓚꓵ ꓔ ꓖꓳ ꓡꓱ ꓢꓲ ꓮ ꓡꓲ ꓪꓽ ꓛꓳ ꓙꓰ ꓪ ꓥ꓿ ꓮ ꓔꓯ ꓥ ꓟꓽ ꓥ ꓚꓲ ꓛꓬ ꓖꓶ ꓡꓯꓼ ꓫꓵ ꓡꓯꓼ ꓫꓵ ꓖꓶ ꓓꓴꓽ ꓙ ꓠꓬꓲ ꓪꓴꓸ ꓡꓰ ꓠꓬꓲ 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 ꓪꓴ-ꓢ ꓐꓯ ꓘꓶ ꓑ ꓙꓽ ꓕꓲ ꓖꓼ ꓟꓽ ꓥ꓿ ꓑ ꓙꓽ ꓕꓲ ꓖꓼ ꓢꓴ ꓠꓬ ꓮ ꓡꓲ ꓥ ꓟꓲ ꓟꓷꓽ ꓠꓷꓹ ꓗꓪ ꓐꓰ ꓠꓴ ꓗꓪ ꓚꓳ ꓟꓽ ꓥ꓾ ꓠꓸ ꓦꓴ ꓗꓪ ꓚꓳ ꓢꓲ ꓒꓽ ꓐꓯ ꓢꓴ ꓡꓰ ꓥꓳ꓿ ꓛꓳ ꓙꓰ ꓢꓴ ꓠꓬ ꓚꓵ ꓚꓵ ꓟꓷꓽ ꓠꓷꓹ ꓗꓪ ꓐꓯ ꓟ ꓡꓰ ꓐꓰ ꓠꓲꓹ ꓟ ꓗꓪ ꓚꓳ ꓘꓴ ꓢꓴ ꓥꓳ꓿ ꓛꓳ ꓢꓴ ꓠꓬ ꓚꓵ ꓚꓵ ꓙꓲ-ꓢꓴ ꓠꓯꓸꓼ ꓗꓪ ꓢꓲ ꓒꓽ ꓠꓯꓸꓼ ꓗꓪ ꓔꓬ ꓕꓶꓻ ꓡꓰ ꓢꓴ ꓥꓳ꓿ ꓙꓲ-ꓢꓴ ꓬꓰ-ꓢꓴ ꓠꓯꓸꓼ ꓗꓪ ꓔꓬ ꓗꓴꓸ ꓢꓴ ꓥꓳ꓿ ꓪꓴ-ꓢ ꓢ ꓟ ꓕꓲ ꓟ ꓮ ꓟꓶ ꓬꓲ ꓟꓶ ꓕꓲ ꓟ ꓥꓳ꓿ ꓤ ꓟꓲ ꓡꓯꓸ ꓞꓲ ꓣꓳ ꓟ ꓔꓯ ꓥꓳ꓿ ꓟꓸ ꓒ ꓤ ꓟꓲ ꓡꓯꓸ ꓞꓲ ꓣꓳ ꓟꓸ ꓟꓲ ꓖꓳ ꓟ ꓥꓪ ꓕꓲ ꓠꓯꓸ ꓐꓲ ꓐꓲ ꓔ ꓕꓲ ꓡꓰ ꓑ ꓙꓽ ꓥꓳ꓿ ꓑ ꓠꓬ ꓑ ꓙꓽ ꓥꓳ ꓟꓽ ꓑ ꓙꓽ ꓥꓳ ꓟꓽ ꓐꓯ ꓥ꓿ ꓮꓽ ꓙꓵ ꓢꓴ ꓑ ꓙꓽ ꓟꓽ ꓑ ꓙꓽ꓿ ꓑ ꓙꓽ ꓡꓳ꓿ ꓖꓳ ꓡꓱ ꓥ ꓟꓲ ꓠꓬꓲꓸ ꓠꓬꓲ ꓥꓪ ꓕꓲ ꓘꓶꓽ ꓐꓯ ꓥꓳ ꓠꓴ ꓪꓽ ꓔꓯ ꓣꓳ ꓛꓳ ꓐꓲ ꓡꓰ ꓔꓬ ꓔꓯ ꓧꓪꓹ ꓔꓯ ꓧꓪꓹ ꓓꓴꓽ ꓙ ꓠꓬꓲ ꓪꓰ ꓮ ꓠꓯ ꓮ ꓔꓲꓸ ꓤ ꓖꓼ ꓟ ꓟꓶ ꓢꓲꓽ ꓟ ꓮ ꓔꓲꓸ ꓤ ꓛꓬ ꓦꓬꓼ ꓣꓳ ꓚꓲ ꓛꓬ ꓡꓰ ꓕꓱ ꓡꓱ ꓟꓽ ꓓꓴꓽ ꓙ ꓡ ꓫꓬꓹ ꓧꓪ ꓤ ꓐꓴ ꓓꓴꓽ ꓙ ꓡ ꓡꓳ꓿ ꓥ ꓖꓶ ꓠꓴ ꓪꓽ ꓔꓯ ꓕꓽ ꓟ ꓟꓽ ꓥ ꓥ꓿ ꓫꓬꓹ ꓧꓪ ꓤ ꓐꓴ ꓑ ꓙꓽ ꓢꓴ ꓮꓽ ꓙꓵ ꓔꓯ ꓕꓽ ꓟ ꓟꓽ ꓥ꓿ ꓬꓲꓼ ꓠꓬꓲꓸ ꓖꓶ ꓡꓯꓽ ꓘꓳ ꓠꓲꓹ ꓫꓵ ꓦ ꓗꓪ ꓡꓯꓼ ꓫꓵ ꓧꓪꓸ ꓛꓲ ꓡ ꓠꓹ ꓟ ꓦ ꓗꓪ ꓪꓴꓽ ꓡ ꓟꓴ ꓡ ꓠꓹ ꓟ ꓪꓴ-ꓢ ꓔꓯ ꓪ ꓜꓲ ꓕꓲ ꓡꓰ ꓠꓹ ꓟ ꓬꓲꓼ ꓠꓬꓲꓸ ꓖꓶ ꓡꓯꓽ ꓘꓳ ꓥꓳ꓿ ꓔꓯ ꓗꓪ ꓡꓰ ꓐꓯ ꓦꓬꓼ ꓠꓬꓲ ꓖꓳ ꓟ ꓗꓪ ꓟꓴꓽ ꓗꓪ ꓗꓴꓷꓼ ꓠꓬ ꓟꓬꓽ ꓡꓴꓽ ꓟꓬꓼ ꓔ ꓢꓲ ꓟꓯꓸ ꓡꓯꓸ ꓒ ꓔꓯ ꓛꓲ ꓙꓰˍ ꓟ ꓟꓯꓸ ꓡꓯꓸ ꓟ ꓞꓲ ꓣꓳ ꓡꓰ ꓐꓰ ꓗꓹ ꓡꓳ꓿ ꓪꓽ ꓔꓯ ꓕꓲ ꓗꓪ ꓠꓬꓲ ꓕꓲ ꓝꓮꓲ ꓟꓯꓸ ꓡꓯꓸ ꓟ ꓔꓯ ꓔꓯꓺ ꓡꓳ ꓟ ꓘꓴ ꓜꓲ ꓞꓳ ꓮꓽ ꓙꓵ ꓠꓬ ꓮꓸ ꓫꓵ ꓥ ꓐꓯ ꓠꓬꓲ ꓠꓬꓲ ꓣꓳ ꓔꓯ ꓟꓯꓸ ꓡꓯꓸ ꓟ ꓥꓳ꓿ ꓪꓽ ꓔꓯ ꓕꓲ ꓗꓪ ꓟꓯꓸ ꓡꓯꓸ ꓟ ꓔꓯ ꓐꓯ ꓠꓹ ꓟ ꓢꓲ ꓒꓽ ꓬꓰ-ꓢꓴ ꓙꓲ-ꓢꓴ ꓡꓰ ꓟꓽ ꓛꓲ ꓕꓯ ꓡꓰ ꓔꓯ ꓥꓳꓽ ꓗꓪ ꓐꓰ ꓣꓳ ꓔꓯ ꓫꓬ ꓫꓬ ꓐꓰ ꓔꓲ ꓕꓳ ꓡꓰ ꓔꓲ ꓕꓳ ꓛꓳ ꓐ ꓡ ꓠꓹ ꓟ ꓥ꓿ ꓬꓲ ꓤ ꓬꓲ ꓠꓱ ꓔꓯ ꓗꓸ ꓠꓯꓸ ꓟꓽ ꓞꓰꓻ ꓡꓰ ꓠꓹ ꓟ ꓫꓬ ꓫꓬ ꓐꓰ ꓣꓳ ꓔꓯ ꓕꓱ ꓡꓰ ꓟꓸ ꓖꓶ ꓔ꓿ ꓮ ꓠꓬ ꓥꓪ ꓣꓳ ꓠꓬ ꓡꓰ ꓗꓹ ꓐꓯ ꓥꓪ ꓣꓳ ꓠꓬ ꓞꓳ ꓙꓲꓽ ꓙꓳ ꓞꓳ ꓙꓲꓽ ꓞꓳ ꓟꓳ ꓠꓯ ꓡꓰ ꓐꓯ ꓥꓪ ꓤ ꓕꓱ ꓕꓲ ꓣꓳ ꓟ ꓐꓯ ꓡꓰ ꓙꓲꓽ ꓡꓰ ꓟꓽ ꓔ ꓐꓳ꓿ ꓥ ꓣꓳ ꓕꓱ ꓡꓱ ꓟꓽ ꓐꓯ ꓧꓪ ꓕꓱ ꓕꓲ ꓣꓳ ꓟ ꓮꓽ ꓢꓲ ꓒꓽ ꓮꓽ ꓔ ꓒ ꓮꓽ ꓢꓲ ꓒꓽ ꓕꓱ ꓕꓲ ꓣꓳ ꓟ ꓐꓯ ꓖꓶ ꓙꓲꓽ ꓡꓰ ꓟꓽ ꓔ ꓐꓳ ꓔꓯ ꓞꓳ ꓙꓲꓽ ꓥꓪ ꓣꓳ ꓪꓴꓸ ꓡꓰ ꓥ ꓟꓲ ꓖꓳ ꓟ ꓘꓴꓽ ꓠꓯꓸꓼ ꓗꓪ ꓡꓰ ꓐꓯ ꓢꓷꓸ ꓠꓲꓹ ꓙꓳ ꓢꓴ ꓥ ꓟꓲ ꓥꓪ ꓣꓳ ꓔꓲ ꓐꓯ ꓔ ꓟ ꓥ ꓔꓯ ꓞꓳ ꓙꓲꓽ ꓥꓪ ꓣꓳ ꓢꓷꓸ ꓠꓲꓹ ꓙꓳ ꓢꓴ ꓥꓪ ꓣꓳ ꓞꓳ ꓙꓲꓽ ꓠꓬ ꓞꓳ ꓙꓲꓽ ꓥꓪ ꓣꓳ ꓠꓬ ꓟꓬꓽ ꓡꓴꓽ ꓟꓬꓽ ꓔ ꓢꓲ ꓟꓬ ꓞꓶꓻ ꓠꓽ ꓡꓰ ꓐꓯ ꓟꓽ ꓔꓯꓹ ꓔ꓿ ꓔꓯ ꓗꓪ ꓣꓳ ꓓꓴꓽ ꓙ ꓠꓬꓲ ꓕꓯ ꓥ ꓟꓲ ꓮꓽ ꓛꓲ ꓢꓴ ꓠꓬ ꓟꓯꓸ ꓡꓯꓸ ꓟ ꓥ ꓢꓲ ꓟꓯꓸ ꓡꓯꓸ ꓒ ꓔꓯ ꓛꓲ ꓠꓹ ꓟ ꓜꓲ ꓠꓹ ꓟ ꓥ ꓛꓲ ꓔꓬ ꓢꓴ ꓥ ꓘꓳ ꓣꓴ ꓠꓹ ꓟ ꓪꓴꓽ ꓡꓲ ꓘꓹ ꓬꓰ ꓔꓬ ꓢꓴ ꓕꓲ ꓐꓱ ꓥꓳ ꓕꓲ꓿ ꓮ ꓡꓲ ꓠꓬꓲ ꓕꓱ ꓟ ꓔꓯ ꓖꓶ ꓣꓳ ꓕꓲ ꓧꓪꓹ ꓣꓱ ꓕꓲ ꓧꓪꓹ ꓠꓲꓹ ꓟ ꓗꓪ ꓗꓶꓸ ꓕꓲ ꓡꓰ ꓮ ꓡꓲ ꓐꓯ ꓗꓹ ꓛꓲ ꓓꓴ ꓟꓲ ꓙꓳ ꓢꓲ ꓠꓲ ꓙꓳ ꓓꓴ ꓟꓲ ꓙꓳ ꓥ ꓫꓵꓽ ꓤ ꓧꓪ ꓤ ꓕꓲ ꓧꓪꓹ ꓣꓱ ꓕꓲ ꓧꓪꓹ ꓠꓲꓹ ꓟ ꓢꓯꓼ ꓢꓯꓼ ꓕꓱ ꓡꓱ ꓗꓷ ꓡ ꓥ ꓫꓵꓽ ꓤ ꓧꓪ ꓤ ꓐꓴ ꓠꓴ ꓪꓽ ꓖꓶ ꓡꓯꓼ ꓫꓵ ꓣꓱ ꓠꓬꓲ ꓥ꓿ ꓮ ꓠꓬꓲ ꓟꓬ ꓡꓴ ꓠꓽ ꓔꓯꓹ ꓔ ꓢꓲ ꓠꓬꓲ ꓟꓬ ꓞꓶꓻ ꓠꓽ ꓟꓽ ꓔꓯꓹ ꓔ꓿ ꓮ ꓡꓲ ꓐꓯ ꓠꓲꓹ ꓫꓵˍ ꓟ ꓠꓬ ꓦ ꓠꓽ ꓦ ꓡꓱ ꓢꓴ ꓥ ꓢꓲ ꓢꓲꓽ ꓫꓬ ꓟ ꓦ ꓬꓲ ꓪꓽ ꓠꓯꓸꓼ ꓗꓪ ꓟꓽ ꓙꓳ꓿ ꓕꓲ ꓟ ꓢꓲꓽ ꓫꓬ ꓟ ꓦ ꓧꓪ ꓟ ꓘꓴꓽ ꓠꓯꓸꓼ ꓗꓪ ꓥ ꓟꓲ ꓟꓽ ꓛꓳ ꓔꓬ ꓢꓴ ꓡꓰ ꓐꓰ ꓕꓱ ꓪ ꓕꓲ ꓡꓰ ꓡꓳꓸ ꓟꓳˍ ꓥ꓿ ꓮ ꓣꓳ ꓕꓲ ꓘꓳ ꓗꓷ ꓡ ꓟꓽ ꓢꓲ ꓟꓽ ꓥ꓿ ꓢꓲꓽ ꓫꓬ ꓟ ꓠꓲ ꓕꓱ ꓟ ꓕꓽ ꓬꓰ ꓟꓽ ꓖꓳ ꓟ ꓕꓽ ꓬꓰ ꓟꓽ ꓐꓯ ꓕꓯ ꓕꓲ ꓑꓹ ꓤ ꓢꓲ ꓕꓽ ꓛꓬ ꓦꓲ ꓐꓯ ꓟ ꓖꓶ ꓗꓷ ꓡꓰ ꓗꓪ ꓥ ꓫꓵꓽ ꓤ ꓧꓪ ꓤ ꓐꓴ꓿ ꓮ ꓠꓬ ꓬꓲ ꓪꓽ ꓠꓬ ꓟꓬ ꓡꓴ ꓠꓽ ꓔꓯꓹ ꓔ ꓧꓪ ꓞꓶꓸ ꓠꓽ ꓟꓽ ꓗꓶ ꓔ꓿ ꓦ ꓡꓱ ꓢꓴ ꓡꓰ ꓥꓳ꓿ ꓬꓲ ꓪꓽ ꓠꓯꓸꓼ ꓗꓪ ꓢꓲꓽ ꓫꓬ ꓟ ꓠꓬ ꓟꓽ ꓙꓳ꓿ ꓢꓲꓽ ꓫꓬ ꓟ ꓧꓪ ꓟ ꓗꓪ ꓥ ꓟꓲ ꓟꓽ ꓛꓳ ꓔꓬ ꓕꓲ ꓕꓱ ꓟ ꓔꓯ ꓓꓴ ꓮꓽ ꓟꓬꓹ ꓫꓵꓽ ꓖꓳ ꓡꓱ ꓙꓳˍ ꓥꓳ꓿ ꓢꓷꓸ ꓠꓲꓹ ꓙꓳ ꓢꓴ ꓠꓽ ꓟꓬ ꓡꓴ ꓔꓯꓹ ꓔ ꓢꓲ ꓟꓬ ꓞꓶꓻˍ ꓟꓲ ꓐꓬ ꓗꓪ ꓧꓳꓽ ꓔꓯꓹ ꓔ ꓡꓳ꓿ ꓬꓲ ꓪꓽ ꓠꓬ ꓕꓲ ꓕꓳ ꓙꓽ ꓖꓶ ꓢꓲ ꓟꓬ ꓡꓴ ꓖꓶ ꓔꓯꓹ ꓔ ꓟꓬ ꓞꓶꓻ ꓖꓶ ꓐꓬ ꓗꓪ ꓥ꓿ ꓮꓸ ꓔꓳꓸ ꓟꓬ ꓓꓴ ꓟꓬ ꓡꓴ ꓗꓪ ꓒ ꓐꓲ ꓗꓷ ꓔ ꓥ꓿ ꓪꓴ-ꓢ ꓔꓯ ꓔꓱꓹ ꓔꓱꓹꓼ ꓦ ꓡꓱ ꓔꓬ ꓢꓲ ꓢꓲꓽ ꓫꓬ ꓟ ꓬꓲ ꓪꓽ ꓠꓯꓸꓼ ꓗꓪ ꓙꓳ ꓢꓲ ꓢꓲꓽ ꓫꓬ ꓟ ꓧꓪ ꓟ ꓘꓴ ꓠꓯꓸꓼ ꓗꓪ ꓮ ꓕꓯ ꓟꓲ ꓛꓳ ꓔꓬ ꓢꓴ ꓥꓳ ꓐꓰ ꓥꓪ ꓚꓲ ꓛꓬ ꓥ ꓟꓲ ꓕꓱ ꓡꓱ ꓓꓵꓽ ꓙˍ ꓡꓳ꓿ ꓮ ꓕꓯ ꓟꓸ ꓟꓲ ꓗꓪ ꓐꓰ ꓥ ꓟꓲ ꓕꓱ ꓡꓱ ꓢꓳ ꓟꓶˍ ꓥ꓿ ꓮ ꓖꓳ ꓡꓱ ꓐꓯ ꓕꓯ ꓟꓯꓸ ꓡꓯꓸ ꓒ ꓠꓬ ꓮ ꓡꓲ ꓐꓯ ꓡ ꓟꓬ ꓬꓰꓳ꓿ ꓮ ꓟꓶ ꓠꓽ ꓟꓽ ꓡ ꓓꓳ ꓡꓳꓸ ꓠꓬꓹ ꓟ ꓡꓰ ꓥ ꓠꓬꓲꓽ ꓢ ꓡꓲ ꓜꓶ ꓗꓳ ꓡ ꓪ꓿ ꓦꓯꓸ ꓣꓳ ꓕꓲ ꓓꓴꓽ ꓙꓽ ꓟꓽ ꓢꓲ ꓟꓶ ꓮ ꓒꓲꓼ ꓐꓴ ꓮ ꓑ ꓐꓴ ꓮ ꓬꓹ ꓐꓴ ꓮ ꓐꓽ ꓮ ꓟ ꓐꓴ ꓧꓪ ꓖꓳ ꓡꓱ ꓡꓳꓹ ꓬꓲ ꓢꓴ ꓙꓳ ꓟ ꓙꓳ ꓙꓳˍ ꓡꓳ꓿ ꓔꓯ ꓟꓯꓸ ꓡꓰ ꓒ ꓛꓲ ꓡꓳ ꓛꓲ ꓡꓳ ꓐꓯ ꓢꓯꓸ ꓮꓽ ꓠꓱ ꓕꓯ ꓡꓰ ꓡꓳ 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 ꓟꓸ ꓒ ꓠꓲ ꓚ ꓩꓴ ꓡ ꓟ ꓠꓬꓲꓸ ꓠꓬꓲ ꓗꓪ ꓛꓲ ꓛꓲ ꓡ ꓪꓯꓼ ꓠꓴ ꓐꓯ ꓟꓽ ꓛꓲ ꓡ ꓦꓲ ꓖꓽ ꓖꓶ ꓛꓲ ꓡ ꓟ ꓡꓰ ꓖꓶ ꓕꓲ ꓐꓱ ꓗꓹ ꓥ꓿ ꓪꓴꓸ ꓟ ꓠꓬꓲ ꓥꓪ ꓟꓽ ꓐꓯ ꓢꓲ ꓪꓴꓸ ꓠꓬꓲ ꓕꓲ ꓟꓶ ꓛꓲ ꓟꓽ ꓡꓳ ꓐꓯ ꓢꓲ ꓬꓲ ꓪꓽ ꓙꓲ ꓡꓰ ꓮ ꓡꓲ ꓗꓷ ꓬꓰ ꓐꓯ ꓬꓲ ꓟꓶ ꓕꓳ ꓔꓬ ꓥ ꓐꓯ ꓫꓵ꓿ ꓮꓽ ꓙꓵ ꓡꓰ ꓬꓲ ꓟꓶ ꓔꓬ ꓟ ꓥ꓿ ꓪꓴꓸ ꓡꓰ ꓖꓶ ꓦꓬꓼ ꓔꓱꓹ ꓫꓵ ꓗꓪ ꓛꓲ ꓡ ꓔꓬ ꓡꓰ ꓐꓯ ꓟꓯꓸ ꓡꓰ ꓒ ꓛꓲ ꓡꓳ ꓟ ꓓꓳ ꓡ ꓢꓲ ꓬꓲ ꓔꓯ ꓛꓲ ꓡꓯ ꓟ ꓘꓳ ꓣꓴ ꓡꓯ ꓟ ꓥ ꓕꓲ ꓘꓴ ꓢꓯꓼ ꓑ ꓙꓽ ꓡꓳ ꓙꓳ꓿ ꓮ ꓔꓳ ꓟ ꓕꓲ ꓟ ꓬꓲ ꓡꓯꓼ ꓗꓹ ꓕꓲ ꓟ ꓐꓯ ꓢꓯꓼ ꓠꓲ ꓕꓲ ꓕꓲ-ꓢ-ꓡꓳ-ꓠꓲ-ꓬ ꓕꓳ 4 ꓕꓲ 19 ꓝꓲꓸ ꓗꓪ ꓢꓲ ꓒꓽ ꓬꓲ ꓚꓲ ꓛꓬ ꓘꓴ ꓢꓲ ꓕꓳ ꓪꓽ ꓖꓶ ꓠꓬꓲ ꓟꓴꓽ ꓗꓪ ꓝꓲ ꓓꓴ ꓓꓽ ꓟ ꓘꓴ ꓠꓬꓲ ꓪꓴ-ꓢ ꓐꓽ ꓡ ꓟꓶ ꓠꓬꓲ ꓟꓴꓽ ꓗꓪ ꓗꓪ ꓐꓰ ꓬꓯꓼ ꓡ ꓥꓳ꓿ ꓪꓴꓸ ꓔꓯ ꓪꓴꓸ ꓗꓪ ꓡꓳ ꓐꓳ ꓦ ꓮ ꓪꓴꓸ ꓡꓯꓼ ꓡꓯꓼ ꓐꓯ ꓥꓳ ꓓꓴꓽ ꓙꓽ ꓛꓲ ꓓꓴ ꓥ꓿ ꓪꓴ-ꓢ ꓠꓬ ꓬꓲ ꓐꓽ ꓡ ꓟꓶ ꓢꓲ ꓬꓲ ꓚꓲ ꓛꓬ ꓘꓴ ꓠꓬꓲ ꓟꓴꓽ ꓗꓪ ꓝꓲ ꓓꓴ ꓐꓰ ꓬꓯꓼ ꓡ ꓥ꓿ ꓟꓲ ꓠꓯ ꓗꓪ ꓮ ꓠꓲ ꓠꓬ ꓬꓲ ꓔꓯ ꓛꓲ ꓐꓰ ꓘꓴ ꓢꓯꓼ ꓑ ꓙꓽ ꓡꓳ꓿ ꓔꓯ ꓟꓯꓸ ꓡꓯꓸ ꓒ ꓛꓲ ꓡꓳ꓿ ꓠꓴ ꓪꓽ ꓓꓳ ꓡ ꓢꓲ ꓐꓱ ꓫꓵ ꓖꓳ ꓕꓯ ꓠꓬ ꓟꓯꓸ ꓡꓯꓸ ꓟ ꓮꓽ ꓙꓵ ꓢꓴ ꓟꓬ ꓡꓴ ꓚ ꓞꓷꓹ ꓡꓳ ꓐꓯˍ ꓟ ꓥ꓿ ꓟꓲ ꓛꓲ ꓗꓪ ꓙꓳ ꓐꓯ ꓡꓰ ꓩꓯ ꓛꓬ ꓗꓪ ꓡꓰ ꓐꓯ ꓡꓰ ꓐꓯ ꓛꓲ ꓮ ꓕꓲ ꓓꓳꓽ ꓔꓬ ꓐꓷˍ ꓟ ꓥ꓿ ꓮ ꓠꓯ ꓧꓪꓽ ꓞꓶ ꓟꓽ ꓙꓳ ꓠꓬ ꓗꓷ ꓡꓰ ꓪ꓿ ꓕꓲ ꓚꓬ ꓠꓽ ꓢꓲꓽ ꓠꓽ ꓢꓲꓽ ꓡ ꓓꓳ ꓗꓷ ꓔꓱꓹ ꓟ ꓡꓯꓼ ꓠꓽ ꓗꓷ ꓡ ꓕꓲ ꓚꓬ ꓡꓰ ꓗꓷ ꓪ꓿ ꓟꓲ ꓮ ꓠꓽ ꓠꓬ ꓞꓳ ꓙꓲꓽ ꓥꓪ ꓣꓳ ꓠꓬ ꓢꓷꓸ ꓠꓲꓹ ꓙꓳ ꓢꓴ ꓔꓯ ꓛꓳꓽ ꓒꓯꓹ ꓐꓴ ꓠꓴ ꓪꓽ ꓟꓬ ꓡꓳ ꓗꓪ ꓟ ꓟꓬ ꓞꓶ ꓥꓪ ꓠꓴ ꓔꓯ ꓮ ꓔꓲꓸ ꓤ ꓐꓱ ꓖꓶ ꓡꓰ ꓟ ꓓꓲꓽ ꓡꓳ ꓓꓲꓽ ꓡꓳ ꓫꓬꓹ ꓧꓪ ꓤ ꓐꓴ꓿ ꓮ ꓡꓲ ꓠꓬꓲ ꓢꓷꓸ ꓠꓲꓹ ꓙꓳ ꓢꓴ ꓥꓪ ꓣꓳ ꓟꓽ ꓐꓯˍ ꓟ ꓫꓵꓽ ꓤ ꓧꓪ ꓤ ꓐꓴ꓿ ꓠꓴ ꓪꓽ ꓐꓱ ꓶ ꓠꓴ ꓪꓽ ꓟꓲ ꓢ꓾ ꓥꓪ ꓠꓴꓽ ꓐꓱ ꓶ ꓥꓪ ꓠꓴꓽ ꓟꓲ ꓢ ꓣꓱꓽ ꓟꓽ ꓡꓳꓼ ꓡ ꓡꓰ ꓟꓽ ꓢꓷ꓿ ꓖꓳ ꓡꓱ ꓠꓬꓲ ꓠꓴ ꓪꓽ ꓠꓬ ꓟꓲ ꓞꓶ ꓪꓴꓽ ꓔꓶꓸ ꓗꓪ ꓪꓴꓽ ꓬꓯꓼ ꓠꓽ ꓟꓽ ꓐꓯˍ ꓟ ꓫꓵꓽ ꓤ ꓧꓪ ꓤ ꓐꓴ꓿ ꓮ ꓡꓲ ꓠꓬꓲ ꓞꓳ ꓙꓲꓽ ꓥꓪ ꓣꓳ ꓠꓬ ꓟꓬ ꓡꓴ ꓗꓪ ꓟꓬ ꓞꓶ ꓗꓷ ꓠꓹ ꓟ ꓖꓳ ꓕꓯ ꓢꓲ ꓪꓴꓽ ꓬꓯꓼ ꓐꓰ ꓙꓰˍ ꓕꓯ ꓬꓲ ꓪꓽ ꓪꓴꓻ ꓙꓰ ꓔꓬ ꓕꓯ ꓕꓱ ꓡꓱ ꓐꓯˍ ꓢꓰꓽ ꓕꓳ ꓗꓪ ꓕꓲ ꓗꓪ ꓠꓴ ꓪꓽ ꓣꓱꓽ ꓓꓴ ꓠꓬ ꓟꓬ ꓞꓶ ꓪꓴꓽ ꓢꓴ ꓔꓯ ꓪꓴꓻ ꓬꓰ ꓐꓯ ꓖꓶˍ ꓡꓳ꓿ ꓬꓲ ꓪꓽ ꓪꓴꓻ ꓙꓰˍ ꓕꓯ ꓟꓯꓸ ꓡꓯꓸ ꓒ ꓛꓲ ꓡꓳ꓿ ꓙꓽ ꓖꓶ ꓔ ꓢꓴ ꓠꓬ ꓬꓲ ꓐꓰ ꓕꓲ ꓛꓳ ꓤ ꓟꓶ ꓚꓱꓹ ꓑꓮꓲ ꓗꓪ ꓓꓵꓽ ꓙꓰ ꓢꓲ ꓗꓹ ꓘꓶꓽˍ ꓟꓲ ꓚꓵ ꓗꓷꓳ꓿ ꓙꓽ ꓖꓶ ꓔ ꓢꓴ ꓠꓬ ꓟꓯꓸ ꓡꓯꓸ ꓒ ꓐꓰ ꓤ ꓟꓶ ꓚꓱꓹ ꓑꓮꓲ ꓗꓪ ꓓꓵꓽ ꓙꓰ ꓪ ꓡꓰꓳ꓿ ꓦꓳ ꓥ ꓠꓲꓹ ꓟ ꓢ ꓟ ꓠꓲꓹ ꓘꓪ ꓫꓵˍ ꓟ ꓢꓷꓸ ꓠꓲꓹ ꓙꓳ ꓢꓴ ꓟꓯꓸ ꓡꓯꓸ ꓟ ꓥꓪ ꓣꓳ ꓠꓬ ꓟꓯꓸ ꓡꓯꓸ ꓒ ꓐꓰ ꓤ ꓟꓶ ꓚꓱꓹ ꓑꓮꓲ ꓗꓪ ꓓꓵꓽ ꓙꓰꓳ꓿ ꓓꓵꓽ ꓙꓰˍ ꓟ ꓕꓲ ꓛꓳꓺꓼ ꓗꓹ ꓘꓶꓽ ꓥ ꓟꓬ ꓡꓰ ꓐꓯ ꓦꓯꓸ ꓘꓶꓽ ꓥ ꓟꓲ ꓚꓵ ꓩꓴꓽ ꓗꓷꓳ꓿ ꓬꓲꓼ ꓤ ꓠꓬꓲ ꓤ ꓐꓴ ꓓꓴꓽ ꓙꓰ ꓟꓽ ꓓꓳ ꓟ ꓮ ꓡꓲ ꓠꓬꓲ ꓔꓲ ꓗꓪ ꓤ ꓟꓶ ꓡꓯꓸ ꓥꓪ ꓣꓳ ꓞꓳ ꓙꓲꓽ ꓥꓪ ꓣꓳ ꓐꓯ ꓗꓸ ꓠꓯꓸ ꓢꓲ ꓗꓪ ꓡ ꓢꓲ ꓢꓲ ꓒꓳ ꓢꓲ ꓒꓳ ꓥꓪ ꓠꓴ ꓔꓯ ꓗꓹ ꓘꓶꓽ ꓒꓴ ꓖꓶ ꓡꓯ ꓐꓯˍ ꓡꓳ꓿ ꓖꓳ ꓡꓱ ꓥ ꓟꓲ ꓬꓲ ꓡꓰ ꓥꓪ ꓠꓴ ꓪꓽ ꓔꓯ ꓟꓯꓼ ꓡꓳ ꓟꓽ ꓔꓲ ꓐꓴ ꓥꓪ ꓟꓽ ꓢꓷꓸ ꓐꓰ ꓒꓳꓹ ꓖꓶ ꓗꓷꓳ꓿ ꓚꓳ ꓐꓳ ꓵ ꓠꓬ ꓠꓲ ꓖꓳ ꓡꓱ ꓠꓬꓲ ꓧꓪꓸ ꓛꓲ ꓔꓬ ꓮ ꓡꓲꓳ ꓐꓯ ꓠꓬ ꓡ ꓞꓳ ꓮ ꓐꓲ ꓡ ꓟ ꓬꓲ ꓦꓬꓼ ꓠꓬꓲˍ ꓟꓲ ꓬꓲ ꓙꓲˍ ꓟꓲ ꓠꓴ ꓪꓽ ꓟꓽ ꓢꓷ꓿ ꓫꓬꓹ ꓧꓪ ꓤ ꓐꓴ ꓮ ꓠꓬꓲ ꓞꓳ ꓙꓲꓽ ꓥꓪ ꓣꓳ ꓗꓸ ꓠꓯꓸ ꓢꓲ ꓗꓪ ꓡ ꓕꓯ ꓠꓴ ꓪꓽ ꓔꓯ ꓥꓪ ꓟꓽ ꓢꓷꓸ ꓐꓰ ꓐꓯ ꓖꓶ ꓡ ꓠꓬ ꓖꓳ ꓕꓲ ꓐꓴ ꓮ ꓡꓲ ꓗꓷ ꓡꓰ ꓪ꓿ ꓮ ꓡꓲ ꓥ ꓟꓲ ꓗꓸ ꓠꓯꓸ ꓞꓰꓻ ꓡꓰꓳ꓿ ꓥꓳ ꓠꓬꓲ ꓢꓲꓽ ꓛꓲ ꓠꓬꓲ ꓥꓳ ꓮ ꓟꓬ ꓛꓲ ꓠꓴ ꓥꓳ ꓠꓬꓲ ꓢꓲ ꓕꓲ ꓠꓬꓲ ꓬꓰ ꓐꓯˍ ꓟꓲ ꓫꓵꓻ ꓤ ꓧꓪ ꓤ ꓐꓴ ꓖꓼ ꓟꓶ ꓓꓴ ꓬꓲ ꓚꓱꓹ ꓙꓳˍ ꓟꓽ ꓙꓳ ꓡꓰꓳ꓿ ꓮ ꓟ ꓕꓲ ꓟ ꓮ ꓠꓬꓲ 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 ꓬꓰ-ꓢꓴ ꓙꓲ-ꓢꓴ ꓠꓬꓲꓽ ꓧꓪꓹ ꓕꓲ ꓧꓪꓹ ꓐꓽ ꓡ ꓟꓶ ꓢꓲ ꓣꓳ ꓔꓯ ꓣꓴ ꓖꓶ ꓡ ꓕꓯ ꓮ ꓡꓲ ꓥ ꓟꓲ ꓙꓽ ꓖꓶ ꓔ ꓢꓴ ꓙꓲ ꓫꓬꓹ ꓟ ꓡ ꓞꓳ ꓮꓽ ꓢꓳ ꓥꓳꓸ ꓡꓰ ꓐꓱˍ ꓟ ꓡꓰ ꓐꓰ ꓙꓲ ꓫꓬꓹ ꓟ ꓡ ꓞꓳ ꓠꓬ ꓬꓰ-ꓢꓴ ꓣꓳ ꓔꓯ ꓣꓴ ꓖꓶ ꓡ ꓕꓯ ꓟꓯꓸ ꓡꓯꓸ ꓒ ꓛꓲ ꓡ ꓕꓯ ꓟꓯꓸ ꓡꓯꓸ ꓒ ꓐꓰ ꓕꓲ ꓛꓳ ꓣꓳ ꓠꓬ ꓤ ꓟꓶ ꓚꓴꓹ ꓑꓯꓹ ꓗꓪ ꓓꓴ ꓙꓲ ꓓꓴ ꓥꓳ꓿ ꓥꓳ ꓥ ꓟ ꓥ꓿ ꓮ ꓡꓲ ꓠꓬꓲ ꓙꓲ ꓫꓬꓹ ꓢꓴ ꓙꓽ ꓖꓶ ꓔ ꓢꓴ ꓢꓷꓸ ꓠꓲꓹ ꓙꓳ ꓢꓴ ꓥꓪꓽ ꓣꓳ ꓓꓵꓽ ꓙꓰˍ ꓕꓯ ꓠꓬꓲꓸ ꓠꓬꓲ ꓘꓴ ꓜꓲ ꓞꓳ ꓗꓪ ꓟ ꓙꓲ ꓫꓬꓹ ꓢꓴ ꓥꓪꓸ ꓚꓲ ꓟ ꓥ ꓬꓲ ꓚꓲ ꓟ ꓛꓵꓽ ꓓꓯ ꓙꓰˍ ꓕꓯ ꓕꓲ ꓣꓳ ꓣꓳ ꓕꓲ ꓣꓳ ꓔꓯ ꓥ ꓠꓬ ꓛꓲ ꓒꓯꓹ ꓗꓪ ꓜꓱꓽ ꓔ ꓢꓲ ꓡꓯꓼ ꓒꓯꓹ ꓗꓪ ꓜꓱꓽ ꓔ ꓢꓲ ꓥꓪ ꓔꓯ ꓗꓷ ꓔꓲ ꓤ ꓧꓳꓽ ꓙꓰ ꓡꓯ ꓐꓯ ꓠꓯ ꓐꓯ ꓟꓽ ꓠꓳ꓿ ꓬꓲ ꓙ ꓟꓽ ꓠꓳ꓿ ꓬꓲ ꓪꓽ ꓟꓬ ꓞꓶꓻ ꓥ ꓟꓲ ꓐꓱ ꓖꓶ ꓠꓯ ꓐꓱ ꓖꓶ ꓟꓽ ꓠꓳ ꓟ꓿ ꓖꓳ ꓕꓯ ꓦꓬꓼ ꓠꓬꓲ ꓠꓬ ꓫꓬꓹ ꓧꓪ ꓤ ꓐꓴ ꓖꓼ ꓟꓶ ꓓꓴ ꓬꓲ ꓚꓱꓹ ꓟꓽ ꓙꓳˍ ꓟ ꓦꓬꓼ ꓠꓬꓲ ꓥꓳ꓿ ꓔꓯ ꓟꓸ ꓟꓲ ꓗꓪ ꓐꓰ ꓥꓪ ꓕꓱ ꓡꓱ ꓢꓳ ꓪ ꓥ꓿ ꓮ ꓡꓲ ꓕꓱ ꓡꓱ ꓠꓬꓲ ꓖꓶ ꓡꓯꓽ ꓘꓳˍ ꓥꓳ꓿ ꓫꓬꓹ ꓧꓪ ꓤ ꓐꓴ ꓢꓷꓸ ꓠꓲꓹ ꓙꓳ ꓢꓴ ꓠꓬ ꓟꓬ ꓡꓴ ꓡꓰ ꓙꓳ꓾ ꓟꓬ ꓞꓶꓻ ꓡꓰ ꓙꓳ꓾ ꓟꓬ ꓡꓴ ꓠꓬ ꓮꓸ ꓫꓵ ꓕꓯ ꓔꓯꓺ ꓔ꓾ ꓠꓬꓲ ꓣꓳ ꓡ ꓞꓳ ꓔꓯ ꓔꓯꓺ ꓔ ꓥꓳ꓾ ꓣꓳ ꓘꓳ ꓞꓳ ꓔꓯ ꓟꓲ ꓠꓯ ꓡ ꓞꓳ ꓔꓯ ꓔꓯꓺ ꓔ ꓥꓳ꓾ ꓣꓳ ꓘꓳ ꓞꓳ ꓔꓯ ꓔꓯꓺ ꓔ ꓥꓳ꓾ ꓟꓲ ꓠꓯ ꓡ ꓞꓳ ꓔꓯ ꓔꓯꓺ ꓔ ꓥꓳ꓿ ꓫꓬꓹ ꓧꓪ ꓤ ꓐꓴ ꓠꓬꓲ ꓣꓳ ꓥ ꓟꓲ ꓡꓴ ꓥꓳ꓿ ꓠꓴ ꓠꓯꓸꓼ ꓗꓪ ꓥꓪ ꓠꓯꓸꓼ ꓗꓪ ꓟꓬ ꓞꓶꓻ ꓒ ꓐꓲ ꓧꓳꓽ ꓔꓯ ꓟꓽ ꓧꓳꓽ ꓔꓯ ꓣꓳ ꓚꓲ ꓛꓬ ꓓꓵꓽ ꓙ ꓠꓬꓲ ꓡꓯ ꓕꓱ ꓡꓱ ꓪꓴꓸ ꓡꓯꓽ ꓘꓳ ꓠꓲꓹ ꓫꓵˍ ꓥ꓿ ꓪꓴ-ꓢ ꓐꓯ ꓘꓶ ꓠꓽ ꓣꓳ ꓠꓸ ꓠꓸ ꓗꓹ ꓟ ꓕꓲ ꓠꓬꓲ ꓗꓪ ꓐꓰ ꓠꓬꓲꓸ ꓠꓬꓲ ꓪꓴꓸ ꓒꓴ ꓒꓴ ꓡ ꓗꓪ ꓛꓲ ꓕꓲ ꓗꓪ ꓟꓳˍ ꓥ꓿ ꓑ ꓙꓽ ꓟꓽ ꓑ ꓙꓽ꓾ ꓑ ꓙꓽˍ ꓡꓳ꓿ ꓫꓬꓹ ꓧꓪ ꓤ ꓐꓴ ꓠꓴ ꓮ ꓡꓲ ꓕꓲ ꓙꓶꓻ ꓗꓪ ꓮ ꓡꓲ ꓕꓲ ꓟꓳꓻ ꓗꓪ ꓥꓪ ꓮ ꓡꓲ ꓕꓲ ꓙꓶꓻ ꓗꓪ ꓣꓳ ꓮ ꓡꓲ ꓕꓲ ꓙꓶꓻ ꓗꓪ ꓣꓳ ꓘꓳ ꓣꓴ ꓔꓬ ꓘꓳ ꓣꓴ ꓔꓯ ꓡ ꓞꓳ ꓕꓲ ꓐꓱ ꓐꓱ ꓦ ꓥ꓿ ꓕꓲ ꓣꓳ ꓟꓸ ꓟꓲ ꓚ ꓟ ꓘꓴ ꓠꓯꓸꓼ ꓗꓪ ꓥ ꓟꓽ ꓥ ꓜꓳꓽ ꓟꓽ ꓜꓳꓽ ꓠꓬ ꓣꓳ ꓟꓽ ꓓꓴꓽ ꓙꓽ ꓙꓽ ꓬꓲ ꓢꓲ ꓖꓳ ꓡꓱ ꓫꓵꓽ ꓗꓸ ꓠꓯꓸ ꓢꓲ ꓗꓪ ꓕꓱ ꓡꓱ ꓖꓼ ꓙꓰ ꓔꓬ ꓢꓴ ꓥ ꓟꓲ ꓙꓳ ꓗꓪ ꓥ꓿ ꓫꓬꓹ ꓧꓪ ꓤ ꓐꓴ ꓮ ꓠꓬ ꓕꓽ ꓟ ꓠꓬ ꓟꓽ ꓥ꓿ ꓣꓳ ꓠꓬ ꓪꓴ-ꓢ ꓐꓯ ꓘꓶ ꓠꓯꓸꓼ ꓗꓪ ꓙꓳˍ ꓟ ꓔꓱꓹ ꓚꓵˍ ꓟ ꓦ ꓡꓱ ꓐꓳˍ ꓟ ꓔꓲ ꓞꓲ ꓔꓲ ꓑꓸ ꓟ ꓪꓴ-ꓢ ꓐꓯ ꓘꓶ ꓕꓱ ꓟ ꓔꓯ ꓣꓳ ꓠꓬꓽ ꓔ ꓠꓽ ꓔ ꓣꓴ ꓔ ꓠꓽ ꓔ ꓣꓳ ꓜꓶꓻ ꓣꓳ ꓦꓬꓼ ꓠꓬꓲ ꓗꓪ ꓬꓲꓻ ꓙꓬ ꓙꓵꓽ ꓡ ꓟ ꓡꓰ ꓐꓰ ꓕꓳ ꓥꓳꓽ ꓙꓱꓼ ꓡ ꓟ ꓡꓰ ꓐꓰ ꓟꓲ ꓠꓯ ꓗꓪ ꓜꓻ ꓠꓬꓲ ꓓꓴ ꓬꓲ ꓫꓵꓽ ꓬꓲ ꓙꓰ꓾ ꓫꓸ ꓙꓰ ꓓꓴ ꓬꓲ ꓫꓵꓽ ꓬꓲ ꓙꓰ ꓐꓯ ꓖꓴ ꓟꓽ ꓓ ꓫꓵꓽ ꓤ ꓧꓪ ꓤ ꓐꓴ꓿ ꓣꓳ ꓦ ꓡꓱ ꓔꓬ ꓟ ꓙꓲ-ꓢꓴ ꓤ ꓬꓰ ꓔꓬ ꓟ ꓘꓴꓽ ꓠꓯꓸꓼ ꓗꓪ ꓣꓳ ꓔꓯ ꓣꓳ ꓬꓯꓼ ꓢꓴ ꓣꓳ ꓞꓰꓻ ꓢꓴ ꓙꓳ ꓟꓽ ꓙꓳ꓿ ꓮ ꓟ ꓥ ꓢ-ꓓꓯ ꓠꓲꓽ ꓪ ꓔꓲ ꓥ ꓡꓳ꓿ ꓫꓬꓹ ꓧꓪ ꓤ ꓐꓴ꓿ ꓢꓲ ꓒꓽ ꓬꓰ-ꓢꓴ ꓡꓰ ꓔꓯ ꓥꓳ ꓟꓸ ꓟꓲ ꓮ ꓟꓬꓹ ꓙꓳ ꓕꓲ ꓕꓲ ꓙꓲ ꓗꓪ ꓪꓴꓸ ꓡꓱ ꓫꓵꓽ ꓐꓯ ꓖꓴ ꓟꓽ ꓓ ꓥ꓿ ꓢ ꓞꓲ ꓡꓲ ꓞꓲ ꓛꓲ ꓐꓯ ꓔ ꓪꓴꓽ ꓫꓵꓽ ꓥꓳ꓿ ꓔꓯ ꓥꓳꓽ ꓗꓪ ꓐꓰ ꓕꓲ ꓮꓽ ꓢꓳ ꓣꓳ ꓐꓯˍ ꓟ ꓡꓰ ꓐꓰ ꓬꓰ-ꓢꓴ ꓬꓲ ꓚꓲ ꓛꓬ ꓢꓷꓸ ꓡꓰ ꓠꓹ ꓟ ꓪꓴ-ꓢ ꓐꓯ ꓖꓶ ꓔꓯ ꓙꓽ ꓜꓲꓼ ꓡꓰ ꓠꓹ ꓟ ꓡꓳꓹ ꓬꓰˍ ꓟ ꓦꓬꓼ ꓠꓬꓲ ꓮ ꓡꓲ ꓥ ꓟ ꓡ ꓞꓳ ꓐꓱˍ ꓟ ꓡ ꓞꓳ ꓢꓲ ꓡ ꓟ ꓙꓲ ꓫꓬꓹ ꓟ ꓟꓽ ꓙꓲ ꓫꓬꓹ ꓢꓴ ꓔꓯ ꓐꓱ ꓠꓹ ꓟ ꓮ ꓣꓳ ꓮ ꓛꓲ ꓐꓱ ꓠꓹ ꓟ ꓦꓬꓼ ꓠꓬꓲ ꓙꓳˍ ꓟ ꓮꓽ ꓙꓵ ꓠꓬ ꓢꓲ ꓒꓽ ꓬꓰ-ꓢꓴ ꓡꓰ ꓔꓯ ꓥꓳꓽ ꓗꓪ ꓐꓰ ꓟꓽ ꓛꓲ ꓔꓯ ꓡꓰ ꓣꓳ ꓔꓯ ꓟꓸ ꓖꓶ ꓔ ꓥ꓿ ꓮꓳ ꓠꓬꓲ ꓟ-ꓕꓲ-ꓕꓳ ꓫꓵꓽ ꓕꓱ 22:23 ꓗꓪ ꓥ ꓟꓲ 21 ꓝꓲꓸ ꓗꓪ ꓙꓳ ꓖꓳ ꓐꓰ ꓡꓰ ꓐꓯˍ ꓟ ꓥ꓿ ꓮ ꓡꓲ ꓐꓯˍ ꓥꓪ ꓠꓴꓽ ꓔꓯ ꓟꓽ ꓢꓷꓸ ꓐꓯˍ ꓟ ꓖꓳ ꓗꓪ ꓠꓬ ꓔꓽ ꓔꓽ ꓟ ꓔꓽ ꓔꓽ ꓠꓬꓲ ꓟ ꓡ ꓞꓳ ꓟꓽ ꓥ꓿ ꓪꓴ-ꓢ ꓟꓲꓽ ꓗꓪ ꓮꓽ ꓘꓶꓸ ꓣꓱꓽ ꓬꓰ ꓢꓴ ꓟꓲꓽ ꓔꓯ ꓖꓶ ꓒꓬꓼ ꓖꓼ ꓐ ꓖꓼ ꓐ ꓡ ꓢꓴ ꓓꓴꓽ ꓙꓽ ꓟꓶ ꓓꓴ ꓒꓲꓸ ꓩꓴ ꓓꓴ ꓬꓰ ꓢꓴ ꓖꓳ ꓡꓱ ꓥ ꓟꓲ ꓠꓯꓸꓼ ꓗꓪ ꓟꓬ ꓡꓴ ꓗꓪ ꓧꓪ ꓝꓲ ꓟꓽ ꓧꓳꓽ ꓔ ꓟ ꓡꓰ ꓐꓰ ꓗꓽ ꓥ ꓕꓲ ꓗꓪ ꓖꓶ ꓥꓪ ꓠꓴꓽ ꓪꓽ ꓔꓯ ꓟꓽ ꓢꓷꓸ ꓕꓲ ꓐꓱ ꓫꓵ ꓠꓲꓽ ꓥ ꓟꓲ ꓖꓼ ꓐ ꓡ ꓓꓴꓽ ꓙꓽ ꓟꓶ ꓓꓴ ꓒꓲꓸ ꓩꓴ ꓓꓴ ꓬꓰ ꓐ ꓡ꓿ ꓖꓳ ꓡꓱ ꓥ ꓟꓲ ꓔꓱꓹ ꓚꓵˍ ꓟ ꓘꓴꓽ ꓠꓯꓸꓼ ꓗꓪ ꓟꓽ ꓔꓬ ꓬꓰ-ꓢꓴ ꓔꓯ ꓡꓯꓼ ꓜꓱꓽ ꓕꓲ ꓟꓽ ꓬꓰ ꓔ ꓬꓰ-ꓢꓴ ꓠꓯꓸꓼ ꓗꓪ ꓦꓲ ꓚꓰ ꓟꓽ ꓜꓶ ꓔ ꓟ ꓑꓶꓸ ꓓꓴ ꓣꓳ ꓢꓲ ꓒꓽ ꓟꓳꓻ ꓡ ꓕꓯ ꓮ ꓡꓲ ꓐꓯ ꓥꓪ ꓠꓴꓽ ꓪꓽ ꓔꓯ ꓟꓽ ꓢꓷꓸ ꓔꓯ ꓔꓲ ꓞꓲꓼ ꓔꓲ ꓑ ꓢ-ꓓꓯ ꓠꓲꓽ ꓪ ꓔꓲ ꓐꓱ ꓶ ꓙꓽ ꓖꓶ ꓔ ꓟ ꓮꓸ ꓔꓳꓸ ꓛꓬꓽ ꓟꓴꓽ ꓗꓪ ꓡꓰ ꓐꓯ ꓙꓲ ꓦ ꓮꓸ ꓔꓳꓸ ꓛꓬꓽ ꓟꓴꓽ ꓗꓪ ꓙꓲ ꓓꓴ ꓡꓰ ꓥꓳ ꓫꓵꓽ ꓧꓪ ꓤ ꓐꓴ ꓮꓸ ꓔꓳꓸ ꓛꓬꓽ ꓟꓴꓽ ꓗꓪ ꓙꓲ ꓦ ꓐꓯ ꓟ ꓕꓲ ꓙꓵꓹ ꓗꓪ ꓠꓽ ꓚꓱꓹ ꓬꓲꓼ ꓡ ꓠꓹ ꓟ ꓡꓽ ꓡ ꓠꓹ ꓟ ꓬꓲ ꓙꓵꓹ ꓟꓽ ꓙꓳ ꓫꓵꓽ ꓧꓪ ꓤ ꓐꓴ꓿ ꓮ ꓡꓲ ꓠꓬꓲ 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 ꓣꓳ ꓢꓯꓼ ꓖꓶ ꓪ ꓖꓶ ꓡꓯꓽ ꓘꓳ ꓠꓲꓹ ꓫꓵˍ ꓟ ꓣꓳ ꓟꓽ ꓵ ꓠꓬꓲˍ ꓟ ꓐꓯ ꓘꓶ ꓟꓽ ꓥ꓿ ꓔꓯ ꓥꓳꓽ ꓟꓸ ꓟꓲ ꓣꓳ ꓮꓽ ꓘꓶꓸ ꓵ ꓠꓬꓲ ꓮꓽ ꓘꓶꓸ ꓑ ꓙꓽ ꓠꓬꓲ ꓮ ꓡꓲ ꓠꓬꓲ ꓣꓳ ꓦ ꓗꓪ ꓪ ꓜꓲ ꓕꓶꓻ ꓡꓰ ꓠꓹ ꓟ ꓦ ꓗꓪ ꓣꓳ ꓧꓪꓸ ꓛꓲ ꓠꓹ ꓟ ꓔꓯ ꓟꓳꓸ ꓕꓱ ꓡꓰ ꓠꓬꓲꓸ ꓖꓶ ꓡꓯꓽ ꓘꓳ ꓡꓯꓽ ꓘꓳ ꓫꓵꓽ ꓥ ꓪ꓿ ꓮ ꓡꓲ ꓠꓬꓲ ꓔꓯ ꓥꓳꓽ ꓟꓸ ꓟꓲ ꓗꓪ ꓐꓰ ꓣꓳ ꓧꓪꓸ ꓛꓲ ꓓꓴ ꓠꓴ ꓠꓬꓲꓸ ꓠꓬꓲ ꓮ ꓡꓲ ꓐꓰ ꓧꓪꓸ ꓛꓲ ꓔꓬ ꓣꓳ ꓓꓴꓽ ꓙꓽ ꓠꓬꓲ ꓪꓴ-ꓢ ꓐꓯ ꓘꓶ ꓠꓬ ꓢꓳꓸ ꓐꓯˍ ꓟ ꓡꓰ ꓐꓰ ꓣꓳ ꓮ ꓕꓯˍ ꓟꓲ ꓣꓳ ꓪꓴ-ꓢ ꓐꓯ ꓘꓶ ꓑ ꓙꓽ ꓔꓬ ꓣꓳ ꓘꓳ ꓣꓴˍ ꓟ ꓘꓴꓽ ꓠꓯꓸꓼ ꓗꓪ ꓣꓳ ꓮ ꓡꓲ ꓕꓲ ꓙꓲꓻ ꓗꓪ ꓮ ꓡꓲ ꓕꓲ ꓟꓳꓻ ꓗꓪ ꓮ ꓡꓲ ꓕꓲ ꓞꓯꓼ ꓗꓪ ꓣꓳ ꓘꓳ ꓣꓴ ꓔꓯ ꓕꓱ ꓟ ꓶ ꓣꓳ ꓧꓪꓸ ꓛꓲ ꓓꓴ ꓬꓰ ꓥ ꓠꓬ ꓦꓲ ꓫꓬꓹ ꓟ ꓠꓬꓲꓽ ꓫꓵꓽ ꓗꓪ ꓣꓳ ꓦꓲ ꓚꓰ ꓠꓬ ꓮ ꓡꓲ ꓗꓪ ꓜꓶꓻ ꓔ꓿ ꓙꓲ-ꓢꓴ ꓠꓯꓸꓼ ꓗꓪ ꓜꓶꓻ ꓪ꓿ ꓠꓱꓸ ꓐꓯꓼ ꓟꓲ ꓠꓯ ꓗꓪ ꓐꓬ ꓡꓰ ꓓꓴ꓾ ꓟꓲ ꓠꓯ ꓗꓹ ꓛꓲ ꓓꓴ꓾ ꓟꓲ ꓠꓯ ꓟꓶꓽ ꓡꓰ ꓓꓴ ꓟꓽ ꓜꓰꓽˍ ꓟ ꓕꓱ ꓫꓵꓽ ꓗꓪ ꓣꓳ ꓦꓲ ꓚꓰ ꓕꓽ ꓜꓶꓻ ꓡꓯ ꓕꓱ ꓡꓱ ꓪꓴꓸ ꓡꓯꓽ ꓘꓳ ꓠꓲꓹ ꓫꓵˍ ꓥ꓿ ꓮ ꓠꓬꓲ ꓢꓷꓸ ꓠꓲꓹ ꓙꓳ ꓢꓴ ꓟꓯꓸ ꓡꓯꓸ ꓟ ꓥꓪ ꓣꓳ ꓡꓰ ꓐꓰ ꓬꓰ ꓠ ꓗꓹ꓿ ꓣꓳ ꓢꓯꓸ ꓔꓬ ꓟ ꓗꓪ ꓣꓳ ꓡꓴ ꓗꓪ ꓪꓴ-ꓢ ꓐꓯ ꓘꓶ ꓡꓰ ꓒ ꓐꓲ ꓐꓲ ꓔ ꓝꓲ꓾ ꓢꓲꓽ ꓫꓬ ꓟ ꓡꓰ ꓣꓳ ꓠꓯꓸꓼ ꓗꓪ ꓒ ꓐꓲ ꓐꓲ ꓔ ꓝꓲ꓾ ꓢꓲꓽ ꓫꓬ ꓟ ꓧꓪ ꓟ ꓠꓯꓸꓼ ꓗꓪ ꓣꓳ ꓠꓬ ꓡꓳꓹ ꓬꓲ ꓗꓪ ꓛꓲ ꓛꓳ꓿ ꓖꓳ ꓡꓱ ꓠꓬ ꓠꓬꓲꓸ ꓠꓬꓲ ꓓꓶꓽ ꓑꓱꓸ ꓡꓰ ꓐꓰ ꓕꓲ ꓟꓲ ꓠꓯ ꓡꓱꓸꓼ ꓗꓪ ꓗꓪ ꓐꓲ ꓡꓰ ꓢꓲ ꓡꓳꓹ ꓬꓰˍ ꓟ ꓦꓬꓼ ꓠꓬꓲ ꓬꓲ ꓙꓵꓹ ꓛꓲ ꓡ ꓕꓯ ꓮꓽ ꓙꓵ ꓡꓱꓸꓼ ꓕꓲ ꓧꓶꓹ ꓧꓶꓹ ꓢꓲ ꓢꓲ ꓚꓰꓹ ꓓꓳ ꓡ ꓗꓸ ꓠꓯ ꓧꓹ ꓟ ꓐꓰ ꓟꓽ ꓧꓹ ꓟ ꓢꓲ ꓓꓳ ꓡ ꓕꓯ ꓠꓴ ꓥꓪ ꓮ ꓡꓲ ꓕꓲ ꓣꓳ ꓥ ꓟꓲ ꓮ ꓡꓲ ꓗꓪ ꓚꓬꓹ ꓟꓽ ꓙꓲˍ ꓟ ꓑꓴꓸ ꓫꓵꓽ ꓘꓹ ꓬꓯꓼ ꓕꓲ ꓩꓴꓸ ꓗꓪ ꓚꓬꓹ ꓖꓳ ꓗꓪ ꓐ ꓞꓹ ꓮꓽ ꓘꓶꓸ ꓧꓹ ꓟ ꓥꓪ ꓥ ꓮꓽ ꓘꓶꓸ ꓧꓹ ꓟ ꓙꓲˍ ꓟ ꓙꓲ ꓫꓬꓹ ꓟ ꓘꓴꓽ ꓠꓯꓸꓼ ꓗꓪ ꓣꓳ ꓚꓬꓹ ꓟ ꓚꓬꓹ ꓕꓱ ꓟ ꓠꓬ ꓠꓬꓲꓸ ꓠꓬꓲ ꓣꓳ ꓚꓲ ꓛꓬ ꓢꓳ ꓒꓬꓼ ꓐ ꓡ ꓥ ꓫꓵꓽ ꓧꓪ ꓤ ꓐꓴ ꓓꓴꓽ ꓙꓽ ꓢꓰꓹ ꓐ ꓡ ꓥ꓾ ꓣꓳ ꓓꓴꓽ ꓙꓽ ꓐ ꓡ ꓥ꓾ ꓣꓳ ꓚꓲ ꓛꓬ ꓓꓴꓽ ꓙꓽ ꓧꓪꓸ ꓛꓲ ꓐ ꓡ ꓥ꓿ ꓮ ꓡꓲ ꓖꓶ ꓮ ꓟꓶ ꓕꓲ ꓟ ꓢꓯꓼ ꓖꓶ ꓠꓲꓹ ꓫꓵ ꓣꓳ ꓢꓯꓸ ꓔꓬ ꓟ ꓦꓬꓼ ꓠꓬꓲ ꓕꓯ ꓡꓰ ꓓꓴꓽ ꓙꓽ ꓐ ꓡ ꓟ ꓫꓵꓽ ꓧꓪ ꓤ ꓐꓴ ꓞꓳ ꓡꓯꓸ ꓪꓽ ꓡꓯꓸ ꓐꓴ ꓣꓳ ꓫꓵꓻ ꓗꓷ ꓡꓰ ꓠꓬ ꓓꓴꓽ ꓙꓽ ꓐ ꓡ꓾ ꓓꓴꓽ ꓙꓽ ꓟꓽ ꓐ ꓡꓳ꓿ ꓡꓽ ꓡ ꓐ ꓡ꓾ ꓡꓽ ꓡ ꓟꓽ ꓐ ꓡꓳ꓿ ꓫꓵꓽ ꓧꓪ ꓤ ꓐꓴ ꓣꓳ ꓢꓯꓸ ꓔꓬ ꓟ ꓦꓬꓼ ꓠꓬꓲ ꓗꓪ ꓬꓰ-ꓢꓴ ꓡꓰ ꓟꓸ ꓖꓶˍ ꓟ ꓔꓯ ꓥꓳꓽ ꓕꓱ ꓟ ꓗꓪ ꓐꓰ ꓣꓳ ꓧꓪꓸ ꓛꓲ ꓢꓲ ꓙꓽ ꓖꓶ ꓖꓴ ꓡꓰ ꓢꓴ ꓒꓬꓱꓼ ꓡ ꓝꓲ ꓡꓯ꓿ ꓖꓳ ꓕꓲ ꓠꓬ ꓮ ꓡꓲ ꓥ ꓟꓲ ꓣꓳ ꓠꓬ ꓢꓲ ꓒꓽ ꓔꓯ ꓟꓳꓻ ꓪ ꓓꓴ ꓥꓳ ꓐꓯˍ ꓟ ꓥ꓿ ꓟꓸ ꓟꓲ ꓗꓪ ꓐꓰ ꓢꓯꓼ ꓖꓶˍ ꓟ ꓕꓲ ꓟꓬ ꓛꓲ ꓥꓳ ꓑ ꓙꓽ ꓢꓴ ꓮꓽ ꓙꓵ ꓟ ꓔꓯ ꓢꓲ ꓗꓪ ꓪꓴ-ꓢ ꓡꓰ ꓮꓽ ꓘꓶꓸ ꓙꓲˍ ꓟ ꓶꓼ ꓥꓳ ꓓꓽ ꓟ ꓙꓱꓽ ꓖꓶ ꓡ ꓝꓲ꓿ ꓮ ꓟꓯ꓿ ꓪꓽ ꓕꓲ ꓟ ꓘꓪ ꓠꓲꓹ ꓣꓳ ꓢꓲ ꓒꓽ ꓔꓯ ꓓꓵꓽ ꓙ ꓡꓯ꓿ ꓐꓯ ꓘꓶ ꓢꓲ ꓒꓽ ꓥꓪ ꓠꓴꓽ ꓐꓹ ꓐ ꓠꓴ ꓔꓯ ꓮꓽ ꓘꓶꓸ ꓐꓳ ꓟꓳ ꓫꓸ ꓟꓳ꓿ ꓠꓴ ꓠꓬ ꓥꓪ ꓠꓴꓽ ꓕꓲ ꓞꓲꓼ ꓕꓲ ꓑ ꓦ ꓡꓱ ꓖꓴ ꓥꓪ ꓠꓴꓽ ꓬꓲ ꓚꓰ ꓥꓳ ꓐꓹ ꓐ ꓪꓴ-ꓢ ꓳ꓿ ꓠꓬꓲꓸ ꓠꓬꓲ ꓬꓰ-ꓢꓴ ꓙꓲ-ꓢꓴ ꓟꓲ ꓠꓯ ꓗꓪ ꓢꓯꓸ ꓔꓬ ꓕꓯ ꓔꓯ ꓥꓳ ꓟꓸ ꓟꓲ ꓗꓪ ꓐꓰ ꓚ ꓖꓶˍ ꓟ ꓥꓪ ꓠꓴꓽ ꓠꓬꓲ ꓢ ꓡꓲ ꓫꓵꓽ ꓛꓲ ꓕꓱ ꓡꓰ ꓓꓵꓽ ꓙ ꓗꓷ ꓐꓹ ꓐ ꓪꓴ-ꓢ ꓳ꓿ ꓔꓯ ꓥꓳ ꓑ ꓙꓽˍ ꓟ ꓗꓪ ꓐꓰ ꓠꓬꓲꓸ ꓠꓬꓲ ꓥꓪ ꓠꓴꓽ ꓠꓴ ꓤ ꓠꓴ ꓠꓲ ꓐꓴ ꓘꓴ ꓓꓴ ꓞꓳ ꓐꓴ ꓥꓪ ꓠꓴꓽ ꓕꓱ ꓟꓬ ꓟ ꓑ ꓙꓽ ꓢꓴ ꓡꓰ ꓕꓲ ꓣꓳ ꓥ ꓟꓲ ꓡꓯꓼ ꓫꓵ ꓦ ꓗꓪ ꓧꓪꓸ ꓛꓲꓽ ꓢꓲ ꓙꓽ ꓖꓶ ꓐ ꓡ ꓝꓲ꓿ ꓢꓲ ꓒꓽ ꓬꓲꓼ ꓡ ꓟ ꓦꓬꓼ ꓠꓬꓲ ꓬꓲ ꓙꓵꓹ ꓬꓲ ꓝꓲꓸ ꓟꓽ ꓢꓷꓸ ꓐꓰ ꓥꓪ ꓠꓴꓽ ꓠꓴ ꓔꓯ ꓥꓳꓽ ꓗꓪ ꓚꓳꓸ ꓥ ꓟꓲ ꓥꓪ ꓠꓴꓽ ꓕꓱ ꓡꓱ ꓑ ꓙꓽˍ ꓟ ꓑꓶꓸ ꓓꓴ ꓠꓬꓲꓸ ꓠꓬꓲ ꓠꓴ ꓘꓳ ꓣꓴ ꓞꓳ ꓐꓴ ꓥꓪ ꓠꓴꓽ ꓑ ꓙꓽ ꓢꓴ ꓕꓲ ꓣꓳ ꓕꓲ ꓣꓳ ꓠꓬ ꓦꓬꓼ ꓠꓬꓲ ꓬꓲ ꓙꓵꓹ ꓙꓳˍ ꓟ ꓥ ꓔ ꓑꓳꓸ ꓗꓪ ꓥꓪ ꓠꓴꓽ ꓢꓯꓸ ꓔꓬ ꓟ ꓗꓪ ꓮꓽ ꓛꓲ ꓡꓱꓸꓼ ꓙꓽ ꓖꓶ ꓔ ꓢꓴ ꓒꓬꓱꓼ ꓡ ꓝꓲ꓿ ꓐꓹ ꓐ ꓪꓴ-ꓢ ꓠꓴ ꓐꓯ ꓘꓶꓽ ꓠꓯꓸꓼ ꓗꓪ ꓠꓬꓹ ꓔ ꓢꓴ꓾ ꓠꓴ ꓠꓯꓸꓼ ꓗꓪ ꓔꓬ ꓗꓴꓸ ꓢꓴ꓾ ꓠꓴ ꓠꓯꓸꓼ ꓗꓪ ꓡꓰ ꓢꓯꓸ ꓔꓬ ꓗꓴꓸ ꓢꓴ ꓒꓬꓱꓼ ꓡ ꓝꓲ꓿ ꓡꓯꓽ ꓫꓵ ꓐꓹ ꓐ ꓪꓴ-ꓢ꓾ ꓠꓴ ꓢꓲꓽ ꓫꓬ ꓟ ꓗꓪ ꓐꓰ ꓥꓪ ꓠꓴꓽ ꓔꓯ ꓠꓴ ꓙ ꓖꓴ ꓗꓪ ꓐꓰ ꓟꓽ ꓥꓳꓽ ꓡꓰ ꓠꓹ ꓟ꓾ ꓗꓸ ꓠꓯꓸ ꓟꓽ ꓞꓰꓻ ꓡꓰ ꓠꓹ ꓟ ꓥ ꓟꓲ ꓮ ꓕꓯˍ ꓟꓲ ꓥꓪ ꓠꓴꓽ ꓔꓯ ꓙ ꓖꓴ ꓧꓳꓽ ꓖꓶ ꓡꓯ꓿ ꓥꓪ ꓠꓴꓽ ꓥ ꓟꓲ ꓡꓯꓽ ꓫꓵ ꓢꓲꓽ ꓫꓬ ꓟ ꓧꓳꓽˍ ꓟ ꓘꓴꓽ ꓠꓯꓸꓼ ꓗꓪ ꓮꓽ ꓛꓲ ꓡꓱꓸꓼ ꓖꓴ ꓡꓰ ꓛꓳ ꓐ ꓡ ꓢꓲ ꓢꓲ ꓒꓽ ꓬꓰ-ꓢꓴ ꓙꓲ-ꓢꓴ ꓔꓯ ꓒꓬꓽ ꓔꓳꓹ ꓟꓬꓽ ꓔꓳꓹ ꓟꓳꓻ ꓐ ꓡ ꓝꓲ ꓡꓯ꓿ ꓐꓹ ꓐ ꓪꓴ-ꓢ ꓮꓽ ꓛꓲ ꓟ ꓗꓪ ꓠꓴ ꓡꓰ ꓬꓰ ꓙ ꓡꓯ꓾ ꓠꓴ ꓪꓴꓽ ꓥꓳꓽ ꓙꓱꓽ ꓖꓶ ꓡꓯ ꓐꓰ ꓠꓴ ꓐꓯ ꓘꓶꓽ ꓑ ꓙꓽˍ ꓟ ꓟꓽ ꓟꓲ ꓡꓰ ꓠꓹ ꓟ ꓬꓰ-ꓢꓴ ꓟꓬꓱꓺ ꓗꓪ ꓐꓰ ꓓꓰꓽˍ ꓥꓳ꓿ ꓕꓱ ꓡꓱ ꓒꓬꓱꓼ ꓡ ꓝꓲ꓿